ꓛꓰ ꓟꓶ ꓝꓲ ꓠꓲ ꓠꓴ ꓟ ꓫꓬꓹ ꓧꓪ ꓐꓴ ꓪ ꓙꓽ ꓟꓶ ꓠꓬꓲ ꓪ ꓐꓯ 823 ꓠꓬꓲ ꓗꓷ ꓗꓷ ꓐꓷ ꓕꓲ ꓘꓳ ꓖ ꓡ ꓡꓳ ꓬꓲ ꓠꓬ ꓐꓷ꓿ ꓪ ꓟꓽ ꓑꓶꓸ ꓓꓴ ꓠꓬ ꓮꓽ ꓟꓬꓹ ꓧꓪ ꓓꓵꓽ ꓙ ꓠꓬꓲ ꓗꓷ ꓕ ꓠꓽ ꓠꓲ ꓮ ꓬꓲ ꓣꓳ ꓤꓶꓻ ꓟ ꓦꓬꓼ ꓠꓬꓲ ꓟ ꓖꓴ ꓡꓰ ꓠꓬ ꓟ ꓡꓰ ꓐꓰ ꓕꓲ ꓡꓬ ꓠꓬ ꓢꓲ ꓒꓽ ꓦꓬꓼ ꓠꓬꓲ ꓗꓷ ꓛꓲ ꓡ ꓠꓬ ꓐꓷ ꓐꓯ ꓟ ꓔꓯ ꓓꓵꓽ ꓙ ꓛꓲ꓿ ꓮꓽ ꓢꓳ ꓑ ꓠꓽ ꓠꓲ ꓙꓲ-ꓢꓴ ꓐꓴ ꓔꓯ ꓧꓪ ꓡ ꓥꓳ ꓕꓱ ꓡꓱ ꓐꓯ꓿ ꓠꓬꓲꓸ ꓠꓬꓲ ꓟꓶꓼ ꓘꓶꓽ ꓥꓪ ꓡꓰ ꓙꓽ ꓖꓶ ꓔ ꓟ ꓠꓽ ꓠꓲ ꓙꓲ-ꓢꓴ ꓐꓴ ꓠꓽ ꓖꓴ ꓐꓯ ꓢꓲ ꓠꓬꓲ ꓖꓳ ꓡꓱ ꓐꓰ ꓙꓽ ꓖꓶ ꓔ ꓓꓴ ꓟ ꓥ ꓪ꓿ ꓙꓲ-ꓢꓴ ꓐꓴ ꓠꓽ ꓖꓴ ꓐꓯ ꓢꓲ ꓙꓽ ꓖꓶ ꓔ ꓟ ꓡꓰ ꓐꓰ ꓕꓲ ꓡꓬ ꓠꓬ ꓦꓲ-ꓐꓱ-ꓣꓴ ꯊꓳ ꓶ 4 ꓕꓱ 1 ꓝꓲꓸ ꓗꓪ ꓟ ꓟꓸ ꓟꓲ ꓔꓯ ꓵ ꓓꓴ ꓥꓳ꓿ ꓦꓲ-ꓐꓱ-ꓣꓴ ꯊꓳ ꓶ 4 ꓕꓱ 1 ꓝꓲꓸ ꓗꓪ ꓟ ꓟꓸ ꓟꓲ ꓔꓯ ꓵ ꓣꓳ ꓓꓴ ꓬꓰ ꓡꓯ꓿ ꓙꓲ-ꓢꓴ ꓐꓴ ꓬꓲ ꓪꓽ ꓠꓽ ꓖꓴ ꓐꓯ ꓢꓲ ꓬꓲ ꓕꓲ ꓟꓳꓼ ꓖꓴ ꓔ ꓐꓷˍ꓿ ꓖꓳ ꓟ ꓡꓰ ꓐꓰ ꓕꓲ ꓡꓬ ꓖꓳ ꓡꓱ ꓠꓬꓲ ꓬꓲ ꓠꓽ ꓖꓴ ꓗꓪ ꓓꓵꓽ ꓡꓰ ꓠꓹ ꓟ ꓜ ꓟꓳ ꓘꓶꓽ ꓙꓳˍ ꓢꓰꓽ ꓕꓯ ꓡꓰ ꓠꓴ ꓪꓽ ꓠꓬ ꓠꓴ ꓪꓽ ꓗꓪ ꓟ ꓮ ꓡꓲ ꓕꓲ ꓣꓳˍ ꓟꓲ ꓖ ꓟꓽ ꓟꓶ ꓟꓽ ꓗꓷ ꓡꓰ ꓠꓹ ꓟ ꓜꓳ ꓛꓱꓽ ꓠꓬꓲ ꓐꓰ ꓤ ꓟꓳ ꓠꓯꓹ ꓡꓳ ꓕꓱ ꓡꓱ ꓐꓯˍ ꓐꓷ꓿ ꓖꓳ ꓟ ꓑꓶꓸ ꓓꓴ ꓠꓲꓹ ꓟꓲ ꓕꓲ ꓕꓲ ꓘꓶꓽ ꓟ ꓔꓯ ꓥ ꓕꓱ ꓡꓱ ꓓꓵꓽ ꓙ ꓠꓬꓲ ꓔꓬ ꓐꓳ ꓠꓲꓹ ꓠꓴ ꓟ ꓫꓬꓹ ꓧꓪ ꓐꓴ꓿ ꓮꓽ ꓢꓳ ꓑ ꓓꓴ ꓐꓯ ꓓꓽ ꓠꓲ ꓙꓲ-ꓢꓴ ꓔꓯ ꓙꓲ-ꓢꓴ ꓐꓴ ꓔꓯ ꓧꓪ ꓡ ꓙꓳ꓿ ꓕꓲ ꓑ ꓠꓽ ꓠꓲ ꓠꓽ ꓖꓴ ꓕꓱ ꓡꓱ ꓐꓯˍ ꓙꓲ-ꓢꓴ ꓐꓴ ꓠꓽ ꓖꓴ꓿ ꓠꓽ ꓖꓴ ꓐꓯ ꓓꓴ ꓕꓱ ꓟ ꓔꓯ ꓥ ꓕꓱ ꓡꓱ ꓓꓵꓽ ꓙ ꓠꓬꓲ ꓕꓽ ꓥꓳ ꓡꓰ꓿ ꓠꓲꓸ ꓟꓲ ꓶꓻ ꓕꓲ ꓟ ꓟꓯꓻ ꓦ ꓢꓴ ꓕꓲ ꓣꓳ ꓟ ꓠꓽ ꓠꓲ ꓮ ꓡꓲ ꓓ ꓟꓽ ꓓ ꓡꓰ ꓠꓲ ꓬꓲ ꓠꓽ ꓖꓴ ꓖꓳ ꓟ ꓔꓯ ꓮꓽ ꓘꓶꓸ ꓓꓵꓽ ꓙ ꓢꓲ ꓬꓰ ꓕꓱ ꓡꓱ ꓗꓹ꓿ ꓮꓸ ꓫꓵ ꓪꓴꓸ ꓠꓬ ꓐꓯ ꓠꓬ ꓡꓲꓽ ꓟ ꓑꓶꓸ ꓓꓴ ꓠꓬꓲ ꓶꓻ ꓖꓳ ꓟ꓿ ꓖꓳ ꓟ ꓡꓰ ꓐꓰ ꓕꓲ ꓡꓯ ꓠꓲꓸ ꓟꓲ ꓙꓲ-ꓢꓴ ꓢꓲ ꓤ ꓐꓴ ꓣꓳ ꓮꓽ ꓙꓵ ꓢꓴ ꓐꓴ ꓥ ꓟꓲ ꓠꓽ ꓖꓴ ꓐꓯ ꓓꓴ ꓖꓳ ꓕꓲ ꓟ ꓟ ꓔꓯ ꓙꓰ ꓠꓽ ꓟ ꓐꓱ ꓢꓯꓼ ꓕꓵꓼ ꓕꓲ ꓫꓵꓽ ꓥ ꓐꓷ ꓐꓯ ꓟ ꓔꓯ ꓡꓯꓼ ꓫꓵ ꓕꓱ ꓡꓱ ꓓꓵꓽ ꓙ ꓛꓲ ꓡ ꓐꓴ꓿ ꓳ ꓟꓽ ꓑꓶꓸ ꓓꓴ ꓐꓯ ꓠꓲꓹ ꓫꓵˍ ꓟ ꓕꓱ ꓡꓱ ꓥꓳ꓿ ꓠꓲꓸ ꓟꓲ ꓧꓪꓽ ꓗꓳ ꓓꓵꓽ ꓡꓳꓹ ꓬꓰ ꓢꓴ ꓮꓽ ꓙꓵ ꓠꓬ ꓖꓳ ꓠꓽ ꓖꓴ ꓬꓲ ꓐꓱ ꓶ ꓜꓽ ꓖꓶ ꓔ ꓟ ꓠꓽ ꓖꓴ ꓖꓳ ꓟ ꓔꓯ ꓓꓵꓽ ꓬꓰ ꓢꓲ ꓠꓬꓲ ꓖꓳ ꓗꓪ ꓪꓴꓽ ꓧꓶ ꓠꓽ ꓪꓳꓸ ꓫꓵꓽ ꓥ ꓟ ꓠꓲꓹ ꓠꓴ ꓟ ꓫꓬꓹ ꓧꓪ ꓐꓴ꓿ ꓥ ꓕꓱ ꓟ ꓔꓯ ꓕꓱ ꓡꓱ ꓓꓵꓽ ꓙ ꓠꓬꓲ ꓠꓬꓹ ꓕꓽ ꓟꓴ ꓥ꓿ ꓮ ꓬꓲ ꓠꓴ ꓪꓽ ꓙꓳˍ ꓡꓰ ꓞꓳ ꓤ ꓠꓽ ꓠꓲ ꓠꓽ ꓖꓴ ꓖꓳ ꓟ ꓗꓪ ꓖꓰ ꓠꓹ ꓟ ꓐꓱ ꓶ ꓠꓽ ꓠꓲ ꓕꓲ ꓧꓶꓽ ꓔꓲ ꓛꓬꓳ ꓫꓬꓼ ꓔꓬ ꓐꓷˍ꓿ ꓕꓲ ꓧꓶꓽ ꓤ ꓟ ꓒ ꓡꓳꓹ ꓡ ꓕꓽ ꓠꓲ ꓖꓳ ꓡꓱ ꓔꓲ ꓛꓲ ꓣꓳ ꓫꓬꓼ ꓐꓷ ꓐꓯ ꓠꓯ ꓖꓯ ꓟ ꓥ꓿ ꓳ ꓟꓽ ꓑꓶꓸ ꓓꓴ ꓠꓲ ꓮꓽ ꓟꓲ ꓟꓶꓽ ꓘꓶꓽ ꓕꓽ ꓥ ꓚ ꓡꓲ ꓡꓲ ꓐꓰ ꓠꓬꓹ ꓠꓬꓹ ꓡꓰ ꓟꓽ ꓥ ꓠꓲ ꓥꓳ ꓡꓰ꓿ ꓖꓳ ꓢ ꓮꓸ ꓠꓴꓽ ꓟ ꓕꓲ ꓘꓶꓽ ꓞꓲꓹ ꓕꓲ ꓘꓶꓽ ꓖꓰ ꓖꓶ ꓠꓲ ꓮ ꓠꓱ ꓪꓴꓸ ꓗꓪ ꓠꓽ ꓑꓳꓸ ꓐꓰ ꓠꓲ ꓡꓱꓸ ꓡ ꓕꓽ ꓠꓽ ꓠꓴ ꓮꓽ ꓟꓴ ꓔꓯ ꓟꓲ ꓐꓲ ꓟ ꓜꓰꓽ ꓠꓬ ꓢꓯꓼ ꓡꓰ ꓦ ꓟꓽ ꓘꓴ ꓖꓶ ꓗ ꓡ ꓕꓽ ꓳ ꓕꓱ ꓟ ꓥ ꓐꓷ ꓮ ꓠꓬ ꓟꓽ ꓞꓲ ꓕꓶꓸ ꓣꓳ ꓫꓬꓼ ꓐꓷˍ꓿ ꓠꓽ ꓖꓴ ꓖꓳ ꓟ ꓡꓰ ꓣꓳ ꓔꓯ ꓘꓴ ꓠꓬꓹ ꓓꓴ ꓚꓵꓽ ꓠꓬꓹ ꓓꓴ ꓠꓬ ꓮ ꓠꓬ ꓟꓽ ꓞꓲ ꓠꓬꓲ ꓫꓬꓼ ꓐꓷˍ ꓥ ꓐꓯ ꓢꓲ ꓓꓵꓽ ꓙꓽ ꓟꓶ ꓣꓳ꓿ ꓪꓴꓸ ꓔ ꓠꓽ ꓠꓲ ꓟꓽ ꓥ ꓮ ꓕꓱ ꓟ ꓔꓯ ꓥ ꓓꓻ ꓟꓽ ꓓ ꓡꓰ ꓐꓯ ꓘꓶ ꓕꓲ ꓕꓲ ꓘꓶꓽ ꓟ ꓠꓽ ꓠꓲ ꓮ ꓘꓶꓸ ꓞꓹ ꓠꓲ ꓟꓲꓽ ꓬꓲ ꓔꓬ ꓫꓵꓽ ꓥ ꓟ ꓑꓶꓸ ꓓꓴ ꓠꓲ ꓜꓽ ꓖꓶ ꓪ ꓡꓰ ꓠꓹ ꓟ ꓐꓱ ꓶ ꓕꓲ ꓕꓲ ꓘꓶꓽ ꓟ ꓔꓯ ꓟꓸ ꓠ ꓔ ꓐꓷˍ ꓐꓯ ꓠꓲ ꓥ ꓕꓱ ꓡꓱ ꓙꓽ ꓟꓶ ꓣꓳ ꓐꓯ ꓠꓯ ꓖꓯ ꓟꓽ ꓥ꓿ ꓖꓳ ꓟ ꓑꓶꓸ ꓓꓴ ꓠꓲ ꓙꓲ-ꓢꓴ ꓐꓴ ꓣꓳ ꓐꓴ ꓠꓽ ꓖꓴ ꓖꓳ ꓟ ꓗꓪ ꓟꓽ ꓛꓲ ꓬꓲ ꓔ ꓑꓳꓸ ꓫꓸ ꓟꓲ ꓢ ꓟꓲ ꓣꓳ ꓐꓴ ꓕꓱ ꓡꓱ ꓢꓯꓼ ꓕꓵꓼ ꓔꓬ ꓟ ꓥ ꓟ ꓐꓯˍ ꓟ ꓕꓱ ꓡꓱ ꓥꓳ ꓟ꓿ ꓠꓲꓸ ꓟꓯꓼ ꓣꓳ ꓕꓲ ꓫꓱꓽ ꓟ ꓗꓪ ꓐꓯˍ ꓥꓳ ꓐꓯ ꓠꓽ ꓠꓲ ꓟꓽ ꓥ꓿ ꓞꓳ ꓞꓲ ꓘꓳꓼ ꓜꓻ ꓬꓰ ꓢꓴ ꓠꓽ ꓠꓲ ꓬꓲ ꓒꓵꓽ ꓟ ꓜꓽ ꓢꓲ ꓚ ꓡꓰ ꓟꓽ ꓚ ꓠꓽ ꓠꓬꓹ ꓕꓲ ꓖꓼ ꓔ ꓥꓳ ꓡꓰ꓿ ꓖꓳ ꓟ ꓡꓰ ꓐꓰ ꓕꓲ ꓡꓰ ꓠꓽ ꓠꓲ ꓠꓴ ꓙꓲ-ꓢꓴ ꓠꓯꓸꓼ ꓗꓪ ꓠꓽ ꓠꓲ ꓫꓵꓻ ꓟ ꓠꓬ ꓢꓶꓽ ꓕꓱ ꓟ ꓟꓬ ꓞꓲ ꓬꓲ ꓢꓲ ꓡꓱꓼ ꓜꓴ ꓗꓪ ꓓꓵꓽ ꓬꓰ ꓟ ꓦꓬꓼ ꓠꓬꓲ ꓗꓪ ꓢꓲ ꓠꓽ ꓪꓳꓸ ꓫꓬ ꓟ꓿ ꓳ ꓟ ꓑꓶꓸ ꓓꓴ ꓠꓲ ꓠꓲꓽ ꓠꓴ ꓟ ꓫꓬꓹ ꓧꓪ ꓐꓴ ꓮꓽ ꓟꓬꓹ ꓧꓪ ꓗꓪ ꓞꓳ ꓤ ꓡꓯ ꓥꓪ ꓡꓰ ꓐꓯ ꓐꓯ ꓠꓬ ꓬꓲ ꓟꓶ ꓐꓳ ꓡꓰ ꓓꓴ ꓕꓲ ꓠꓬꓲ ꓟ ꓠꓽ ꓠꓲ ꓫꓵꓻ ꓟ ꓦꓬꓼ ꓠꓬꓲ ꓥ꓾ ꓠꓴ ꓪꓴꓽ ꓧꓶ ꓠꓽ ꓪ ꓟ ꓦꓬꓼ ꓠꓬꓲ ꓥꓳ꓿ ꓖꓳ ꓟ ꓑꓶꓸ ꓓꓴ ꓠꓲ ꓬꓲ ꓟꓶ ꓟꓽ ꓐꓳ ꓡꓰ ꓠꓹ ꓟ ꓐꓱ ꓶ ꓧꓪꓸ ꓛꓲꓽ ꓔꓬ ꓠꓲꓹ ꓞ ꓬꓰ ꓤ ꓔꓴ ꓤ ꓐꓯ ꓠꓴ ꓟ ꓕꓱ ꓡꓱ ꓔꓲ ꓐꓯ ꓠꓬꓹ ꓓꓴ ꓟ ꓥ ꓪ꓿ ꓳ ꓟ ꓑꓶꓸ ꓓꓴ ꓕꓲ ꓗꓪ ꓕꓲ ꓐꓱ ꓡꓯ ꓖꓳ ꓡꓱ ꓠꓬꓲ ꓓꓯ ꓬꓲ ꓠꓽ ꓖꓴ ꓗꓪ ꓓꓵꓽ ꓙꓰ ꓟꓶ ꓠꓹ ꓟ ꓦꓬꓼ ꓠꓬꓲ ꓙꓳˍ ꓢꓰꓽ ꓕꓯ ꓡꓰ ꓕꓱ ꓡꓱ ꓐꓯˍ꓿ ꓠꓲꓸ ꓟꓲ ꓣꓳ ꓦꓬꓼ ꓠꓬꓲ ꓙꓳˍ ꓟ ꓕꓱ ꓕꓲ ꓝꓲꓸ ꓤ ꓟ ꓘꓴꓽ ꓠꓯꓸꓼ ꓗꓪ ꓣꓳ ꓐꓴ ꓖꓳ ꓗꓪ ꓓꓵꓽ ꓡꓰ ꓠꓹ ꓟ ꓐꓱ ꓶ ꓢꓯꓼ ꓕꓵꓼ ꓢꓲ ꓙꓰ ꓠ ꓔꓳꓸ ꓫꓵꓽ ꓥ ꓐꓷ ꓐꓯˍ ꓟ ꓕꓲ ꓔꓲ ꓡꓯꓼ ꓫꓵ ꓢꓳ ꓪ ꓓꓴ ꓟ ꓥ ꓪ꓿ ꓖꓳ ꓟ ꓡꓰ ꓐꓰ ꓕꓲ ꓡꓬ ꓠꓬ ꓟꓳꓼ ꓗꓪ ꓗꓴꓸ ꓞꓲ ꓥꓪꓽ ꓕꓱ ꓞꓲ ꓕꓲ ꓝꓲꓸ ꓗꓪ ꓐꓯ ꓕꓯ ꓖꓳ ꓡꓱ ꓠꓬꓲ ꓥꓪ ꓠꓬ ꓥꓪ ꓦꓶ ꓠꓲꓹ ꓠꓯꓸꓼ ꓗꓪ ꓠꓴ ꓠꓽ ꓖꓴ ꓠꓯꓸꓼ ꓗꓪ ꓬꓲ ꓪꓽ ꓓꓵꓽ ꓡꓰ ꓟꓽ ꓓ ꓟ ꓐꓰ ꓪꓵꓽ ꓙꓱꓽ ꓗꓷꓳ ꓕꓱ ꓡꓱ ꓐꓯˍ ꓐꓷˍ ꓕꓱ꓿ ꓮ ꓠꓯ ꓪꓴꓸ ꓟ ꓔꓯ ꓥ ꓕꓱ ꓡꓱ ꓓꓵꓽ ꓙꓽ ꓠꓬꓲ ꓔ ꓟꓶ ꓥ꓿ ꓠꓽ ꓖꓴ ꓖꓳ ꓟ ꓗꓪ ꓓꓵꓽ ꓙꓰ ꓟꓶ ꓠꓹ ꓟ ꓐꓱ ꓶ ꓖꓶ ꓠꓲ ꓠꓴ ꓓꓵꓽ ꓙꓰ ꓟꓽ ꓪ ꓖꓶ ꓗꓷ ꓡꓳ ꓫꓬꓹ ꓙꓳ ꓐꓳ꓿ ꓳ ꓟꓽ ꓑꓶꓸ ꓓꓴ ꓠꓲ ꓟꓶ ꓥ ꓓꓵꓽ ꓙꓰ ꓪ ꓠꓹ ꓟ ꓐꓱ ꓶ ꓠꓲ ꓠꓽ ꓖꓴ ꓖꓳ ꓟ ꓗꓪ ꓓꓵꓽ ꓙꓰ ꓠꓹ ꓟ ꓐꓱ ꓶ ꓠꓽ ꓦꓶ ꓠꓲꓹ ꓖꓳ ꓟ ꓔꓯ ꓘꓱꓻ ꓙꓰ ꓠ ꓗꓳꓹ ꓫꓬꓼ ꓐꓷˍ ꓐꓯ ꓠꓯ ꓖꓯ ꓥꓳ ꓡꓰ꓿ ꓪꓴꓸ ꓕꓽ ꓢꓲ ꓓꓵꓽ ꓙꓰ ꓐ ꓡꓳ ꓫꓬꓼ ꓐꓷ ꓐꓯ ꓠꓴ ꓥ ꓠꓽ ꓠꓲ ꓕꓲ ꓔꓲ ꓙꓽ ꓟꓶ ꓪ ꓬꓳ꓿ ꓳ ꓟ ꓡꓰ ꓐꓰ ꓕꓲ ꓡꓬ ꓦꓲ-ꓐꓱ-ꓣꓴ 4 ꓕꓱ 6 ꓝꓲ ꓗꓪ ꓐꓯ ꓕꓽ ꓖꓳ ꓡꓱ ꓠꓬꓲ ꓙꓳ ꓖꓳ ꓗꓪ ꓓꓵꓽ ꓡꓰ ꓠꓯꓹ ꓟ ꓕꓲ ꓐꓱ ꓤ ꓙꓳˍ ꓢꓰꓽ ꓥ꓿ ꓬꓲ ꓪꓴꓸ ꓕꓯ ꓶꓼ ꓓꓳ ꓫꓱꓹ ꓓꓳ ꓑ ꓙꓽ ꓢꓴ ꓐꓴˍ ꓟꓲ ꓟꓽ ꓓꓵꓽ ꓡꓰ꓾ ꓟꓽ ꓓꓵꓽ ꓡꓰ ꓟ ꓠꓬ ꓟꓽ ꓒꓵꓽ ꓞꓳꓹ ꓟ ꓑꓶꓸ ꓓꓴ ꓥ ꓕꓱ ꓡꓱ ꓐꓯˍ꓿ ꓠꓲꓹ ꓠꓴ ꓟ ꓫꓬꓹ ꓧꓪ ꓐꓴ ꓠꓲꓹ ꓟꓲ ꓶꓼ ꓓꓳ ꓫꓱꓹ ꓓꓳ ꓕꓱ ꓟ ꓔꓯ ꓣꓳ ꓐꓴ ꓣꓳ ꓟ ꓦꓬꓼ ꓠꓬꓲ ꓗꓪ ꓡꓰ ꓐꓰ ꓑ ꓙꓽ ꓠꓬꓲ ꓫꓬꓹ ꓐꓴ꓿ ꓠꓲꓹ ꓟꓲ ꓗꓪ ꓔ ꓓꓶꓽ ꓥ ꓟꓲ ꓶꓼ ꓓꓳ ꓫꓱꓹ ꓓꓳ ꓐꓯ ꓘꓶ ꓕꓱ ꓟ ꓔꓯ ꓣꓳ ꓐꓴ ꓑ ꓙꓽ ꓠꓬꓲ ꓓꓳ ꓟ ꓥꓳ꓿ ꓖꓳ ꓡꓱ ꓥ ꓟꓲ ꓮꓸ ꓫꓵ ꓑꓶꓸ ꓓꓴ ꓟꓽ ꓓꓵꓽ ꓬꓰ ꓥ ꓐꓯ ꓕꓯ ꓟꓽ ꓒꓵꓽ ꓞꓳꓹ ꓟ ꓑꓶꓸ ꓓꓴ ꓟꓽ ꓓꓵꓽ ꓬꓰ ꓥ ꓐꓯˍ꓿ ꓐꓯ ꓘꓶꓽ ꓠꓽ ꓮꓽ ꓟꓬꓹ ꓑ ꓙꓽ ꓠꓲꓽ ꓠꓴ ꓟ ꓫꓬꓹ ꓧꓪ ꓐꓴ꓿ ꓣꓳ ꓐꓳ ꓪꓽ ꓘꓴ ꓦꓬꓼ ꓡ ꓐꓯ ꓕ ꓠꓽ ꓠꓲ ꓡ ꓟ ꓐꓰ ꓬꓲꓼ ꓙꓲˍ ꓟ ꓕꓲ ꓓꓶꓽˍ ꓬꓰ ꓢꓲ ꓬꓲꓼ ꓖꓰ ꓢꓴ ꓐꓯ ꓖꓴ ꓟꓽ ꓓ ꓕꓲ ꓗꓹ꓿ ꓮꓽ ꓟꓬꓹ ꓧꓪ ꓗꓪ ꓠꓽ ꓠꓲ ꓣꓳ ꓠꓽ ꓶꓻ ꓡꓲꓽ ꓓꓽ ꓟ ꓟꓯꓼ ꓢꓲ ꓠꓲ ꓓꓵꓽ ꓙꓽ ꓪꓴꓽ ꓧꓶ ꓠꓲ ꓟꓽ ꓥ ꓪꓴꓽ ꓧꓶ ꓪꓴꓽ ꓡꓲꓽ ꓠꓲ ꓬꓰ ꓢꓲ ꓠꓲ ꓪꓽ ꓘꓴ ꓦꓬꓼ ꓛꓲ ꓕ ꓠꓽ ꓠꓲ ꓠꓲꓸ ꓟꓲ ꓥꓪ ꓐꓱ ꓶ ꓮꓸ ꓫꓵ ꓫꓸ ꓕꓱ ꓡ ꓥ꓾ ꓪꓴ-ꓢ ꓬꓲ ꓥ ꓔꓯ ꓮꓸ ꓫꓵ ꓟꓸ ꓖꓶ ꓠꓲꓹ ꓫꓵˍ ꓥ꓾ ꓥ ꓐꓱ ꓶ ꓮꓸ ꓫꓵ ꓢꓯꓼ ꓪ ꓒꓱ ꓡ ꓥ ꓐꓯ ꓢꓲ ꓡꓻ ꓟ ꓘꓴ ꓠꓯꓸꓼ ꓗꓪ ꓠꓽ ꓠꓲ ꓟꓽ ꓥ꓿ ꓖꓳ ꓡꓱ ꓟꓽ ꓗ ꓬꓰ ꓢꓲ ꓠꓲ ꓮꓸ ꓫꓬ ꓪ ꓢꓯꓼ ꓪ ꓟꓽ ꓙꓳ꓾ ꓮꓸ ꓫꓬ ꓪ ꓟꓽ ꓙꓳ ꓥ꓿ ꓟꓲ ꓟꓬ ꓟꓸ ꓟ ꓟꓸ ꓒ ꓕꓲ ꓣꓳ ꓟ ꓚ ꓓꓴ꓾ ꓟꓸ ꓟ ꓕꓲ ꓣꓳ ꓚ ꓓꓴ ꓥ ꓢꓯꓼ ꓪ ꓟꓽ ꓙꓳ ꓐꓯ ꓢꓲ ꓖꓲ ꓕ ꓡꓰ ꓮ ꓡꓲ ꓗ ꓬꓰ ꓥ꓿ ꓠꓴ ꓡꓰ ꓢꓯꓼ ꓪ ꓣꓴ ꓟꓽ ꓗꓴꓸ ꓔ ꓕ ꓠꓴ ꓐꓱ ꓶ ꓢꓯꓼ ꓪ ꓟꓽ ꓗ ꓡ ꓥꓳ ꓢꓯꓼ ꓪ ꓕ ꓡ ꓟ ꓐꓰ ꓖꓬ ꓟ ꓕꓲ ꓫꓬꓼ ꓗꓹ ꓬꓰ ꓡꓳ ꓫꓬꓼ ꓠꓯ꓿ ꓖꓳ ꓟ ꓑꓶꓸ ꓓꓴ ꓠꓲ ꓮ ꓡꓲ ꓐꓯ ꓐꓯ ꓕ ꓠꓯꓼ ꓟ ꓥ꓾ ꓥꓪ ꓠꓬ ꓥꓪ ꓦꓶ ꓠꓲꓹ ꓠꓯꓸꓼ ꓗꓪ ꓠꓴ ꓠꓽ ꓖꓴ ꓠꓯꓸꓼ ꓗꓪ ꓬꓲ ꓪꓽ ꓔꓯ ꓟꓽ ꓓꓵ ꓡꓰ ꓝꓲ ꓟ ꓐꓯ ꓢꓲ ꓠꓲ ꓪꓵꓼ ꓗꓷꓳ ꓕꓲ ꓡꓰ ꓐꓱ ꓫꓬꓼ ꓗꓪ꓿ ꓮ ꓬꓲ ꓓ-ꓪꓵ ꓡꓰ ꓐꓴ ꓗꓪ ꓟ ꓟꓴꓽ ꓖꓪ ꓕꓱ ꓟ ꓔꓯ ꓖꓶ ꓥ ꓕꓱ ꓡꓱ ꓓꓵꓽ ꓙꓽ ꓠꓬꓲ ꓔꓬ ꓐꓳ ꓠꓲꓹ ꓠꓴ ꓟ ꓫꓬꓼ ꓧꓪ ꓐꓴ ꓡꓰ ꓟꓲ ꓔꓯ ꓟꓲ ꓓꓵꓽ ꓙꓽ ꓥ ꓬꓲ ꓮꓽ ꓟꓬꓹ ꓐꓯ ꓟꓴ ꓗꓴꓸ ꓔ꓿ ꓳ ꓟ ꓡꓰ ꓐꓰ ꓕꓲ ꓡꓬ ꓠꓽ ꓠꓲ ꓮ ꓝꓮꓲ ꓠꓬ ꓮ ꓡꓲ ꓐꓯ ꓐꓯ ꓕꓽ ꓠꓽ ꓠꓲ ꓟ ꓶꓼ ꓓꓳ ꓫꓱꓹ ꓓꓳ ꓑ ꓙꓽ ꓗꓷ ꓢꓴ ꓡꓰ ꓠꓲ ꓟꓽ ꓒꓵꓽ ꓞꓳ ꓟ ꓑꓶꓸ ꓓꓴ ꓟꓽ ꓓꓵꓽ ꓬꓰ ꓙꓳ꓿ ꓮ ꓐꓯ ꓠꓽ ꓠꓲ ꓮ ꓠꓯ ꓥ ꓟꓽ ꓑ ꓙꓽ ꓠꓬꓲ ꓟꓽ ꓐꓯ ꓡꓰ ꓐꓯ ꓟꓽ ꓙꓵꓻ ꓠ ꓟꓲ ꓟꓲ ꓟ ꓦꓬꓼ ꓠꓬꓲ ꓗꓪ ꓠꓽ ꓠꓲ ꓮ ꓠꓬ ꓟꓽ ꓞꓲ ꓶꓼ ꓓꓳ ꓫꓱꓹ ꓓꓳ ꓕꓱ ꓟ ꓔꓯ ꓑ ꓙꓽ ꓠꓬꓲ ꓠꓬ ꓓꓴ ꓟ ꓥ ꓪ꓿ ꓳ ꓟꓽ ꓑꓶꓸ ꓓꓴ ꓠꓲ ꓠꓴ ꓥꓪ ꓙꓲ ꓙꓲ ꓮ ꓔꓲ ꓟꓽ ꓒꓯꓼ ꓦꓲ ꓥꓳ ꓐꓯ ꓠꓽ ꓠꓲ ꓦ ꓑ ꓠꓴ ꓕꓲ ꓙꓳ ꓮ ꓡꓲ ꓟꓽ ꓬꓰ ꓐꓯ ꓘꓶꓽ ꓟ ꓗꓪ ꓣꓳ ꓐꓴ ꓐꓱ ꓶ ꓙꓲ ꓖꓴ ꓟꓽ ꓙꓳ ꓫꓵꓽ ꓔꓯ ꓠ ꓠꓹ ꓪ ꓕꓽ ꓠꓽ ꓠꓲ ꓮ ꓠꓬ ꓟꓽ ꓞꓲ ꓓꓵꓽ ꓙꓰ ꓟꓽ ꓐ ꓡꓳ ꓫꓵꓽ ꓖꓶ ꓠꓲ ꓗꓹ ꓘꓶꓽ ꓝꓲꓸ ꓠ ꓗ ꓡꓳ ꓫꓵꓽ ꓖꓶ ꓙꓳ ꓚꓰꓼ ꓐꓷ ꓐꓯ ꓠꓯ ꓖꓶ꓿ ꓙꓵꓽ ꓗ ꓐꓯ ꓟꓸ ꓕꓳ ꓶ 31 ꓕꓱ 7 ꓝꓲꓸ ꓗꓪ ꓐꓯ ꓕꓯ ꓮ ꓡꓲ ꓐꓯ ꓐꓯ ꓠꓬ ꓖꓳ ꓕꓯ ꓟꓳ-ꓫꓲ ꓡꓰ ꓬꓳ-ꓢꓴ ꓔꓯ ꓘꓴꓻ ꓕꓯ ꓡ ꓢꓲ ꓠꓬꓲ ꓬꓲ-ꓢꓷ-ꓡꓰ ꓐꓴ ꓮꓽ ꓙꓵ ꓒꓱ ꓕꓯ ꓗꓪ ꓬꓲ ꓔꓯ ꓢꓯꓼ ꓙꓳ ꓔꓬ ꓠꓲꓹ ꓪꓴꓽ ꓬꓰ꓿ ꓮ ꓡꓲꓳ ꓐꓯ ꓠꓬ ꓬꓲ ꓧꓳꓺ ꓧꓪ ꓐꓰ ꓡꓰ ꓬꓲ ꓪꓽ ꓒꓵꓽ ꓒ ꓐꓴ ꓔꓯ ꓖꓶˍ ꓟ ꓪꓵꓼ ꓔ ꓟ ꓟꓵꓽ ꓗꓪ ꓠꓴ ꓠꓬ ꓬꓲ ꓪꓽ ꓐꓰ ꓕꓲ ꓡꓯꓼ ꓓꓵꓽ ꓙꓰ ꓢꓲ ꓠꓬꓲ ꓠꓴ ꓡꓰ ꓬꓲ ꓪꓽ ꓔꓯ ꓡꓯꓼ ꓪ ꓟꓵꓽ ꓐꓱ ꓖꓶˍ ꓥꓳ ꓕꓱ ꓡꓱ ꓐꓯˍ꓿ ꓮ ꓬꓲ ꓮ ꓠꓱ ꓟ ꓦꓬꓼ ꓠꓬꓲ ꓗꓪ ꓖꓶ ꓥꓳ ꓡꓰ꓿ ꓟꓳ-ꓫꓲ ꓠꓽ ꓠꓲ ꓟꓶ ꓥ꓾ ꓟꓳ-ꓫꓲ ꓠꓽ ꓠꓲ ꓮ ꓡꓲ ꓗ ꓐꓯ ꓕꓽ ꓠꓽ ꓠꓲ ꓬꓲ ꓠꓽ ꓠꓲ ꓪꓴ-ꓢ ꓡꓰ ꓖꓶ ꓙ ꓟꓳˍ ꓟ ꓟꓵꓽ ꓗꓪ ꓟꓽ ꓓꓵꓽ ꓟ ꓑꓶꓸ ꓓꓴ ꓬꓳ-ꓢꓴ ꓔꓯ ꓘꓴꓻ ꓔꓯ ꓡ ꓢꓲ ꓟꓸ ꓖꓶ ꓟ ꓐꓯ ꓘꓶ ꓥ꓿ ꓳ ꓟ ꓡꓰ ꓐꓰ ꓕꓲ ꓡꓬ ꓠꓽ ꓠꓲ ꓮ ꓡꓲ ꓔ ꓐꓯ ꓕꓽ ꓠꓽ ꓠꓴ ꓪꓽ ꓠꓽ ꓠꓲ ꓖꓶ ꓙ ꓟꓳˍ ꓟ ꓟꓵꓽ ꓖꓳ ꓟ ꓘꓴꓽ ꓠꓯꓸꓼ ꓪ ꓓꓵꓽ ꓙꓰ ꓠꓹ ꓟ ꓔ ꓟ ꓑꓶꓸ ꓓꓴ ꓠꓲ ꓢꓯꓼ ꓜꓳ ꓔꓬ ꓠꓲꓹ ꓪꓴꓽ ꓬꓰ ꓜꓳ ꓟꓽ ꓛꓵˍ꓿ ꓪꓴꓸ ꓬꓰ ꓧꓳꓽ ꓧꓪꓽ ꓪꓴ-ꓢ ꓠꓽ ꓠꓴ ꓪꓽ ꓒꓵꓽ ꓒ ꓠꓽ ꓠꓲ ꓠꓴ ꓔꓯ ꓪꓵꓼ ꓔ ꓟ ꓟꓵꓽ ꓗꓪ ꓧꓳꓽ ꓓꓵꓽ ꓙꓰ ꓠꓹ ꓟ ꓐꓱ ꓶ ꓥ ꓕꓱ ꓡꓱ ꓐꓯˍ꓿ ꓖꓳ ꓟ ꓑꓶꓸ ꓓꓴ ꓠꓲ ꓮꓽ ꓠꓱ ꓕꓯ ꓟ ꓬꓲ-ꓢꓷ-ꓡꓰ ꓪꓴ ꓡ ꓞꓳ ꓔꓯ ꓖꓶˍ ꓟ ꓠꓬ ꓘꓷ-ꓠ ꓟꓵꓽ ꓥ ꓠꓲꓽ ꓠꓴ ꓟ ꓫꓬꓹ ꓧꓪ ꓐꓴ꓿ ꓠꓲꓸ ꓟꓲ ꓣꓳ ꓐꓴ ꓔꓯ ꓠꓽ ꓖꓴ ꓖꓶˍ ꓟ ꓠꓬ ꓙꓱ-ꓣꓴ-ꓢ-ꓡꓱ ꓫꓵꓽ ꓟꓴꓽ ꓗꓪ ꓫꓵꓽ ꓟꓲ ꓠꓯ ꓫꓵꓽ ꓥ ꓠꓲꓽ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓴ ꓖꓳ ꓗꓪ ꓓꓵꓽ ꓙꓰ ꓠꓹ ꓟ ꓐꓱ ꓶ ꓠꓲꓸ ꓟꓲ ꓣꓳ ꓐꓴ ꓙꓲ-ꓢꓴ ꓐꓴ ꓮꓽ ꓙꓵ ꓠꓬ ꓠꓽ ꓖꓴ ꓓꓰ ꓖꓳ ꓟ ꓔꓯ ꓢꓲꓼ ꓙꓬ ꓢꓲ ꓙꓰ ꓔꓬ ꓫꓵꓽ ꓥ ꓟ꓿ ꓤ ꓟꓳ ꓐ ꓡ ꓕ ꓑꓳꓸ ꓡꓯꓼ ꓫꓵ ꓤ ꓣꓳ ꓟꓳ ꓢꓲ ꓠꓬꓲ ꓣꓳ ꓜꓲ ꓦꓬꓼ ꓠꓬꓲ ꓠꓯꓸꓼ ꓗꓪ ꓡꓯꓼ ꓫꓵ ꓙꓰ ꓡꓯ꓿ ꓣꓳ-ꓢꓴ 22 ꓕꓱ 4 ꓝꓲ ꓗꓪ ꓐꓯ ꓕꓯ ꓮ ꓟꓶ ꓠꓽ ꓬꓲ ꓧꓳꓽ ꓧꓪ ꓠꓴ ꓪꓽ ꓪꓴ-ꓢ ꓡꓰ ꓤ ꓟꓳ ꓗꓷ ꓟ ꓡꓰ ꓐꓰ ꓠꓴ ꓪꓽ ꓬꓲꓼ ꓠꓴ ꓪꓽ ꓠꓬꓲ ꓐꓴ ꓔꓯ ꓪꓴꓽ ꓧꓶ ꓠꓽ ꓟꓶ ꓡꓰ ꓝꓳ ꓟ ꓕꓱ ꓡꓱ ꓐꓯ ꓕꓱ ꓖꓳ ꓟ ꓑꓶꓸ ꓓꓴ ꓠꓲ ꓟꓶ ꓥ꓿ ꓟꓲ ꓠꓯ ꓞꓳ ꓤ ꓔꓲ ꓕꓲ ꓫꓵꓽ ꓟ ꓔꓯ ꓓꓵꓽ ꓙ ꓠꓬꓲ ꓔ ꓠꓽ ꓠꓲ ꓪꓴꓽ ꓧꓶ ꓠꓽ ꓖꓴ ꓗꓪ ꓟꓽ ꓛꓲ ꓬꓰ ꓔ ꓑꓳꓸ ꓧꓶꓽ ꓐꓰ ꓟꓽ ꓠꓽ ꓪ ꓕ ꓑꓳꓸ ꓠꓽ ꓠꓲ ꓮꓸ ꓠꓬꓲ ꓟꓽ ꓞꓲ ꓪꓴꓽ ꓧꓶ ꓫꓵꓽ ꓥ ꓐꓳ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓶ ꓥ꓿ ꓮ ꓠꓱ ꓕꓽ ꓕꓲ ꓗꓪ ꓡꓰ ꓬꓳ-ꓢꓴ ꓪꓴ ꓔꓯ ꓡꓰ ꓐꓯ ꓓꓴ ꓟ ꓠꓽ ꓠꓲ ꓮ ꓡꓲ ꓬꓳ-ꓢꓴ ꓕꓳ ꓶ ꓗꓪ ꓐꓯ ꓟ ꓡꓰ ꓐꓰ ꓔꓯ ꓡ ꓠꓴ ꓪꓽ ꓪꓴ-ꓢ ꓡꓰ ꓖꓶ ꓙ ꓟꓳ ꓗꓷ ꓟ ꓡꓰ ꓐꓰ ꓠꓴ ꓪꓽ ꓠꓬꓲ ꓠꓴ ꓪꓽ ꓬꓲꓼ ꓐꓴ ꓠꓽ ꓠꓲ ꓖꓳ ꓗꓪ ꓪꓴꓽ ꓧꓶ ꓠꓽ ꓟꓶ ꓡꓰꓳ ꓫꓬ ꓟ ꓠꓲꓹ ꓪꓴꓽ ꓬꓰ ꓟ ꓙꓲ ꓟ ꓔꓬ ꓢꓯꓼ ꓜꓴ ꓔꓬ ꓟ ꓐꓯ ꓟ ꓡꓰ ꓐꓰ ꓕꓲ ꓡꓬ ꓠꓲꓸ ꓟꓲ ꓣꓳ ꓐꓴ ꓥ ꓟꓲ ꓠꓽ ꓖꓴ ꓓꓰ ꓖꓳ ꓟ ꓗꓪ ꓟꓽ ꓛꓲ ꓬꓲ ꓕ ꓑꓳꓸ ꓟ ꓠꓲꓹ ꓪꓴꓽ ꓔꓬ ꓢꓯꓼ ꓜꓴ ꓜꓴ ꓬꓲ ꓐꓯ ꓓꓴ ꓟ ꓠꓽ ꓠꓲ ꓡꓯꓼ ꓫꓵ ꓔꓲ ꓕꓲ ꓡꓯꓼ ꓫꓵ ꓘꓶꓸ ꓖꓶ ꓠꓲꓹ ꓫꓵ ꓟ ꓥ ꓪ꓿ ꓮꓸ ꓫꓵ ꓪꓴꓸ ꓠꓬ ꓐꓯ ꓠꓬ ꓠꓲꓹ ꓪꓴꓽ ꓟ ꓠꓲꓹ ꓟ ꓟꓽ ꓙꓳ ꓔ ꓢꓯꓼ ꓜꓴ ꓜꓴ ꓡꓰ ꓟꓽ ꓔ ꓔ ꓠꓽ ꓠꓲ ꓣꓳ ꓐꓴ ꓔꓯ ꓕꓲ ꓫꓵꓽ ꓗ ꓡ ꓔ ꓠꓲ ꓢꓯꓼ ꓐꓽ ꓬꓲ ꓢꓲ ꓡꓱꓸ ꓡ ꓥ ꓠꓲ ꓠꓴ ꓟ ꓫꓬꓹ ꓧꓪ ꓐꓴ꓿ ꓦꓲ-ꓐꓱ-ꓣꓴ ꓕꓳ 11 ꓕꓱ 16 ꓝꓲ ꓗꓪ ꓡꓰꓳ ꓐꓯ ꓠꓬ ꓙꓳ ꓮ-ꓐ-ꓡ-ꓦ ꓠꓬ ꓬꓲ ꓡꓰ ꓬꓲ ꓚꓰ ꓜꓶꓻ ꓔ ꓟ ꓡꓳ ꓒꓱ ꓖꓳ ꓟ ꓔꓯ ꓡꓳꓸ ꓠꓬꓹ ꓗꓷꓳ꓿ ꓡꓳ ꓒꓱ ꓖꓳ ꓟ ꓔꓯ ꓜꓯꓻ ꓢꓴ ꓠꓽ ꓠꓲ ꓪꓴ-ꓢ ꓥ ꓡꓳ ꓕꓱ ꓡꓱ ꓐꓯ꓿ ꓮ-ꓐ-ꓡ-ꓦ ꓕꓲ ꓕꓲ ꓣꓳ ꓟ ꓔꓯ ꓠꓽ ꓠꓲ ꓮ ꓡꓲ ꓗꓹ ꓥ ꓐꓯ ꓔ ꓠꓽ ꓠꓲ ꓮ ꓗꓷ ꓟꓵꓽ ꓙꓲˍ ꓟ ꓘꓶꓻ-ꓠ ꓟꓵꓽ ꓗꓪ ꓬꓲ ꓔꓯ ꓧꓳꓽ ꓓꓵ ꓡꓰ ꓝꓲꓳ꓿ ꓕꓲ ꓕꓲ ꓕꓳ ꓪꓴꓽ ꓧꓶ ꓠ ꓛꓳ ꓜꓽ ꓠꓬꓲ ꓓꓳ ꓠꓬꓲ ꓮ ꓔ ꓐꓯ ꓔ ꓮꓽ ꓚꓵꓹ ꓙꓳˍ ꓐꓬꓽ ꓣꓱ ꓙꓳˍ ꓟꓵꓽ ꓞꓶꓻ ꓙꓳˍ ꓟ ꓟꓵꓽ ꓗꓪ ꓬꓲ ꓔꓯ ꓧꓳꓽ ꓓꓵ ꓬꓰ ꓐꓯ ꓡꓰ ꓠꓲ ꓮ ꓬꓲ ꓕꓲ ꓗꓪ ꓔꓬ ꓥ ꓔꓯ ꓮꓽ ꓠꓲꓹ ꓘꓪ ꓟꓽ ꓫꓵˍ ꓥ ꓕꓲ ꓠꓬ ꓜꓽ ꓜꓽ ꓪꓳꓸ ꓫꓵꓽ ꓥꓳ ꓫꓵꓽ ꓖꓳ ꓡꓱ ꓥ ꓟꓲ ꓥꓪ ꓠꓬ ꓪꓴ-ꓢ ꓡꓰ ꓜꓽ ꓖꓶ ꓔ ꓟ ꓟꓵꓽ ꓖꓳ ꓟ ꓔꓯ ꓢꓲꓼ ꓙꓬ ꓢꓲ ꓥꓪ ꓡꓳꓸ ꓠꓬꓲ ꓫꓬꓼ ꓐꓳ꓾ ꓥ ꓖꓳ ꓗꓪ ꓢꓲ ꓪꓴꓽ ꓧꓶ ꓠꓽ ꓠꓹ ꓟ ꓐꓱ ꓥ ꓓꓵꓽ ꓙꓳ ꓫꓬꓼ ꓐꓳ ꓕꓱ ꓡꓱ ꓐꓯˍ꓿ ꓳ ꓟ ꓑꓶꓸ ꓓꓴ ꓠꓲ ꓖꓳ ꓟ ꓡꓰ ꓐꓰ ꓕꓲ ꓡꓬ ꓠꓬ ꓠꓲꓸ ꓟꓲ ꓣꓳ ꓐꓴ ꓮꓽ ꓚꓵ ꓢꓴ ꓠꓽ ꓖꓴ ꓓꓰ ꓖꓴ ꓟ ꓗꓪ ꓚꓵ ꓠꓹ ꓟ ꓐꓱ ꓠꓲꓸ ꓟꓯꓼ ꓣꓳ ꓐꓴ ꓜꓻ ꓫꓱꓽ ꓔꓬ ꓟ ꓠꓬ ꓕꓱ ꓟ ꓑꓶꓸ ꓓꓴ ꓥ꓿ ꓠꓲꓸ ꓟꓯꓼ ꓣꓳ ꓐꓴ ꓔꓯ ꓦꓲ ꓮꓽ ꓘꓶꓸ ꓙꓵꓹ ꓫꓵꓽ ꓙꓳˍ ꓟꓳꓻ ꓓꓳ ꓙꓳˍ ꓐꓳ꓿ ꓠꓲꓹ ꓠꓴ ꓟ ꓫꓵꓽ ꓧꓪ ꓐꓴ ꓞꓲ ꓒꓯꓹ ꓙ ꓖꓴ ꓫꓱꓽ ꓟꓽ ꓛꓵˍ ꓟ ꓦꓬꓼ ꓠꓬꓲ ꓐꓴ꓿ ꓖꓳ ꓡꓱ ꓥ ꓟꓲ ꓮꓸ ꓫꓵ ꓪꓴꓸ ꓠꓬꓲ ꓣꓳ ꓠꓲꓹ ꓘꓪ ꓫꓵ ꓟꓽ ꓐ ꓡ꓿ ꓙꓲ-ꓢꓴ ꓡꓰ ꓣꓳ ꓐꓴ ꓐꓱ ꓶ ꓙꓽ ꓖꓶ ꓔ ꓟ ꓡ ꓠꓲ ꓮꓸ ꓠꓬꓲ ꓟꓽ ꓞꓲ ꓗꓹ ꓛꓲˍ ꓟ ꓟꓵꓽ ꓥ ꓟ ꓑꓶꓸ ꓓꓴ ꓖꓳ ꓟ ꓔꓯ ꓡꓰ ꓢꓲꓽ ꓙꓬ ꓢꓲ ꓡꓯꓼ ꓫꓵ ꓙꓲ ꓠꓬꓲ ꓫꓬ ꓟ ꓟꓲ ꓠꓯ ꓗꓪ ꓕꓱ ꓟ ꓠꓽ ꓠꓲ ꓕꓲ ꓶ ꓠꓲ ꓙꓬ ꓖꓴ ꓡ ꓓꓴ ꓬꓳ꓿ ꓪꓴꓸ ꓟ ꓑꓶꓸ ꓓꓴ ꓞꓳ ꓤ ꓢꓯꓼ ꓟꓬ ꓕꓲ ꓣꓳ ꓡ ꓥ ꓕꓲ ꓓꓵꓽ ꓙ ꓠꓬꓲ ꓔꓬ ꓐꓳ꓿ ꓕꓲ ꓗꓸ ꓠꓲ ꓟꓳꓻ ꓓꓳ ꓟ ꓟꓳꓻ ꓓꓳ ꓟ ꓮ ꓣꓳ ꓣꓳ ꓠꓲ ꓕꓯ ꓟꓽ ꓛꓲ ꓢꓴ ꓠꓲ ꓮꓽ ꓙ ꓙꓵꓽ ꓡ ꓐꓯ ꓡꓰ ꓠꓲ ꓘꓪ ꓕꓽ ꓪꓴꓸ ꓗꓪ ꓔꓲ ꓫꓵꓻ ꓐ ꓡꓳ ꓫꓬ ꓐꓯ ꓠꓯ ꓖꓶ꓿ ꓮ ꓟꓲ ꓫꓬ ꓥ ꓠꓬꓲ ꓚ ꓫꓵꓻ ꓢꓴ ꓕꓲ ꓣꓳ ꓟ ꓠꓽ ꓬꓲ ꓗꓶꓸ ꓝꓲꓸ ꓡꓰ ꓟꓽ ꓠꓬꓲ ꓢ ꓐꓽ ꓡꓰ꓿ ꓪꓴꓸ ꓔ ꓠꓽ ꓠꓲꓹ ꓟ ꓥ ꓮ ꓠꓯ ꓪꓴꓸ ꓟ ꓔꓯ ꓙꓽ ꓟꓶ ꓬꓲ ꓕꓽ ꓮ ꓣꓳ ꓥ ꓠꓽ ꓖꓴ ꓓꓰ ꓤ ꓖꓳ ꓟ ꓔꓯ ꓥ ꓢꓲꓽ ꓙꓬ ꓠꓲ ꓥ ꓓꓵꓽ ꓙꓽ ꓠꓲ ꓪꓴꓸ ꓟ ꓑꓶꓸ ꓓꓴ ꓠꓲ ꓟꓽ ꓥ꓿ ꓮ ꓣꓳ ꓕꓲ ꓧꓶꓻ ꓤ ꓟ ꓘꓴ ꓠꓯꓸꓼ ꓗꓪ ꓕꓱ ꓡꓱ ꓞꓰꓹ ꓐ ꓡ ꓕꓽ ꓠꓽ ꓠꓲ ꓮ ꓣꓳ ꓥ ꓖꓳ ꓟ ꓗꓪ ꓓꓵꓽ ꓬꓰ ꓠꓹ ꓟ ꓐꓱ ꓶ ꓠꓲꓸ ꓟꓲ ꓥꓪ ꓤ ꓖꓶ ꓓꓳ ꓡꓰ ꓪꓯ ꓐꓯ ꓓꓴ ꓟ ꓔꓯ ꓥ ꓠꓽ ꓠꓲ ꓕꓲ ꓡꓰ ꓔꓲ ꓓꓵꓽ ꓙꓽ ꓠꓬꓲ ꓕꓽ ꓠꓽ ꓮ ꓣꓳ ꓠꓲꓹ ꓘꓪ ꓖꓶ ꓫꓵ ꓟꓽ ꓓ ꓕꓲ ꓕꓲ ꓔ ꓐꓳ ꓠꓴ ꓪꓽ ꓔꓯ ꓠꓽ ꓠꓲ ꓥ ꓟꓽ ꓢꓷꓸ ꓥ ꓟꓲ ꓔꓯ ꓟꓲ ꓓꓵꓽ ꓙꓽ ꓠꓬꓲ ꓮ ꓙ ꓮ ꓕꓽ ꓠꓽ ꓠꓲ ꓮ ꓟꓲ ꓫꓵ ꓟꓬ ꓫꓵ ꓢꓴ ꓟ ꓕꓲ ꓣꓳ ꓟ ꓬꓲ ꓡꓲ ꓐꓲ ꓟ ꓞꓰꓻ ꓖꓴ ꓡ ꓢꓲ ꓠꓲ ꓥ ꓠꓽ ꓠꓲ ꓪ ꓜꓲ ꓪꓴ-ꓢ ꓔꓯ ꓥ ꓡꓲ ꓓꓵꓽ ꓙ ꓛꓬ ꓥ ꓟ ꓕꓽ ꓠꓲ ꓟꓲ ꓠꓯ ꓕꓱ ꓟ ꓗꓪ ꓙꓳ ꓓꓴ ꓟ ꓠꓽ ꓠꓲ ꓮꓽ ꓙꓵ ꓟ ꓥ ꓫꓵꓽ ꓓꓴ ꓕꓲ ꓠꓬꓲ ꓟ ꓛꓬ ꓦꓲ ꓠꓽ ꓔ ꓐꓷ ꓡꓲ ꓖꓯ ꓥ ꓟꓽ ꓓ ꓠꓲꓹ ꓥꓪ ꓟ ꓮꓽ ꓙꓵ ꓖꓶ ꓛꓬ ꓦꓲ ꓠꓽ ꓔꓳꓸ ꓫꓬꓼ ꓐꓷ ꓠꓲ ꓠꓴ ꓟ ꓫꓬꓼ ꓧꓪ ꓐꓴ ꓖꓳ ꓟ ꓑꓶꓸ ꓓꓴ ꓠꓲ ꓟꓽ ꓥ꓿ ꓮꓸ ꓠꓬꓲ ꓟꓽ ꓞꓲ ꓠꓲꓹ ꓠꓵ ꓟ ꓬꓲ ꓠꓲꓹ ꓠꓵ ꓢꓴ ꓤ ꓔꓬ ꓐꓯ ꓡꓰ ꓠꓲ ꓠꓲꓹ ꓠꓵ ꓢꓴ ꓔꓯ ꓡꓰ ꓡꓳ ꓦꓲ ꓠ ꓔ ꓫꓬꓼ ꓐꓷ ꓙꓳ ꓟ ꓙꓱ ꓡꓰ ꓡꓳ ꓦꓲ ꓡ ꓕꓽ ꓠꓽ ꓠꓲ ꓒꓴ ꓤ ꓫꓵ ꓤ ꓐꓯ ꓖꓶ ꓠꓲ ꓬꓲ ꓔꓯ ꓟꓽ ꓗ ꓣꓳ ꓕꓽ ꓠꓽ ꓠꓲ ꓗꓸ ꓠꓯꓸ ꓢ ꓙꓲ ꓢꓴ ꓟ ꓐꓱ ꓶ ꓔꓲ ꓗ ꓬꓰ ꓕꓽ ꓠꓽ ꓠꓲ ꓮ ꓠꓯ ꓥ ꓢꓯꓼ ꓕꓵꓼ ꓔꓬ ꓟ ꓠꓽ ꓠꓲ ꓥ ꓟꓲ ꓠꓯ ꓗꓪ ꓟ ꓟꓽ ꓥ ꓐꓷ꓿ ꓙꓲ-ꓢꓴ ꓬꓲ ꓠꓽ ꓖꓴ ꓖꓶ ꓔ ꓟ ꓖꓳ ꓟ ꓔꓯ ꓥꓪ ꓙꓲ ꓠ ꓔꓳꓸ ꓫꓵꓽ ꓥ ꓐꓷ ꓐꓯ ꓟ ꓔꓯ ꓓꓵꓽ ꓙ ꓛꓲ ꓡꓯ ꓟꓲ ꓠꓯ ꓗꓪ ꓟ ꓠꓽ ꓠꓲ ꓮꓽ ꓙꓵ ꓬꓲ ꓖꓳ ꓥ ꓟ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲꓸ ꓟꓲ ꓟꓽ ꓓ ꓟꓽ ꓢ ꓣꓳ ꓐꓴ ꓪꓴ-ꓢ ꓬꓲ ꓐꓯ ꓘꓶꓽ ꓔꓯ ꓠ ꓠꓹ ꓢꓲ ꓠꓬꓲ ꓦ ꓜꓽ ꓓꓴ ꓬꓰˍ ꓟ ꓠꓬ ꓟꓵꓽ ꓖꓳ ꓟ ꓔꓯ ꓢꓲꓼ ꓙꓬ ꓠꓲ ꓬꓲ ꓠꓲ ꓕꓱ ꓩꓴ ꓡ ꓟ ꓪꓴ-ꓢ ꓐꓯ ꓘꓶꓽ ꓡꓰ ꓣꓳ ꓐꓴ ꓔꓯ ꓟꓸ ꓩꓴ ꓡ ꓟ ꓕꓱ ꓖꓶ ꓩꓴ ꓡ ꓟ ꓔꓯ ꓓꓵꓽ ꓙꓽ ꓠꓲ ꓢꓲꓼ ꓙꓬ ꓠꓲ ꓢꓲ ꓠꓲ ꓪꓴ-ꓢ ꓐꓯ ꓘꓶꓽ ꓠ ꓠꓹ ꓡꓳ ꓫꓬ ꓟ ꓠꓲ ꓠꓴ ꓟ ꓫꓬꓹ ꓧꓪ ꓐꓴ꓿ ꓖꓳ ꓡꓱ ꓥ ꓟꓲ ꓠꓲꓸ ꓟꓲ ꓕꓲ ꓕꓲ ꓠꓬꓲ ꓟ ꓥ ꓘꓶꓸ ꓠꓲꓹ ꓟ ꓠꓯꓸꓼ ꓗꓪ ꓗꓹ ꓛꓲ ꓮ ꓓꓴ ꓟ ꓠꓲ ꓮ ꓡꓲ ꓔ ꓐꓯ ꓕꓽ ꓟ ꓥ꓿ ꓣꓳ ꓮ ꓕꓽ ꓖꓶ ꓠꓲ ꓥꓳ ꓡꓰ ꓮ ꓠꓱ ꓕꓲ ꓞꓲꓼ ꓗꓪ ꓚꓬꓴ ꓡꓰ ꓣꓳ ꓮ ꓒꓵꓽ ꓮ ꓑ ꓐꓴ ꓜꓻ ꓟꓽ ꓜꓳꓽ ꓕꓽ ꓜꓽ ꓓꓴ ꓟ ꓠꓯꓸꓼ ꓖꓶ ꓥꓳ ꓡꓰ ꓜꓻ ꓓꓴ ꓟ ꓜꓽ ꓫꓵꓽ ꓤ ꓖꓶ ꓕꓲ ꓜꓽ ꓪ ꓕꓽ ꓥꓳ ꓡꓰ ꓮ ꓠꓯ ꓮ ꓠꓬ ꓮ ꓠꓱ ꓕꓯ ꓟ ꓠꓽ ꓟ ꓥ꓿ ꓕꓲ ꓫꓵꓽ ꓤ ꓟ ꓜꓽ ꓪ ꓐꓯ ꓕꓽ ꓡꓰ ꓠꓬ ꓮ ꓠꓬ ꓟꓽ ꓞꓲ ꓠꓲꓹ ꓘꓪ ꓫꓵ꓾ ꓮ ꓠꓱ ꓤ ꓟ ꓜꓽ ꓫꓵꓽ ꓔꓯ ꓜꓽ ꓪ ꓕꓽ ꓡꓰ ꓮꓸ ꓓꓲꓽ ꓠꓲꓹ ꓘꓪ ꓫꓵ ꓫꓬꓼ ꓐꓷ꓿ ꓖꓳ ꓟ ꓑꓶꓸ ꓓꓴ ꓠꓲ ꓐꓹ ꓐ ꓡꓰ ꓜꓽ ꓖꓶ ꓖꓶ ꓔ ꓟ ꓟꓵꓽ ꓖꓳ ꓟ ꓗꓪ ꓛꓲ ꓠꓹ ꓟ ꓐꓱ ꓛꓲ ꓕꓽ ꓠꓽ ꓠꓲ ꓖꓯ ꓣꓳ ꓜꓽ ꓟꓽ ꓛꓲ ꓢ ꓮ ꓠꓬ ꓟꓽ ꓞꓲ ꓢꓰꓽ ꓙꓬ ꓠ ꓔꓳꓸ ꓫꓵꓽ ꓢ ꓐꓳ ꓠꓲꓹ ꓠꓴ ꓟ ꓫꓬꓹ ꓧꓪ ꓐꓴ꓿ ꓗꓳ ꓡ ꓟ ꓣꓳ ꓤꓶꓻ ꓦꓬꓼ ꓠꓬꓲ ꓔꓯ ꓓꓵꓽ ꓙꓽ ꓠꓬꓲ ꓕꓽ ꓥꓳ ꓡꓰ꓿ ꓓꓵꓽ ꓙꓽ ꓠꓬꓲ ꓕꓽ ꓠꓽ ꓠꓲ ꓟꓶ ꓥ ꓜꓽ ꓫꓵꓽ ꓤ ꓔꓯ ꓓꓵꓽ ꓙꓽ ꓗ ꓧꓪꓽ ꓒꓴ ꓟꓵ ꓛꓲ ꓢꓴ ꓟ ꓡꓰ ꓣꓳ ꓟꓵꓽ ꓟ ꓗꓪ ꓜꓽ ꓫꓵꓽ ꓔꓯ ꓟꓶ ꓥ ꓥꓪ ꓛꓲ ꓑꓲ ꓤ ꓔꓯ ꓔꓯ ꓠꓲ ꓪꓴꓸ ꓡꓰ ꓙꓽ ꓟꓶ ꓢ ꓙꓱ ꓚꓲ ꓞꓶ ꓤ ꓟ ꓔꓯ ꓓꓵꓽ ꓙꓽ ꓙꓳ ꓐꓯ ꓪ ꓡꓰ ꓔꓲ ꓪꓴꓸ ꓟ ꓡꓰ ꓔꓲ ꓟꓶ ꓥ ꓣꓳ ꓢꓲ ꓘꓪ ꓓꓰꓳ ꓫꓵꓽ ꓕꓲ ꓫꓵꓽ ꓫꓵꓽ ꓠꓲ ꓣꓳ ꓢꓲ ꓙꓬ ꓔꓬ ꓫꓵꓽ ꓕꓲ ꓙꓳ ꓟ ꓡꓰ ꓐꓰ ꓕꓲ ꓡꓰ ꓮ-ꓐ-ꓡ-ꓦ ꓠꓽ ꓪꓴꓸ ꓡꓰ ꓟ ꓐꓯ ꓟ ꓮ ꓠꓯ ꓥ ꓔꓯ ꓖꓶ ꓓꓴ ꓡꓳ ꓒꓱ ꓕꓱ ꓟ ꓗꓪ ꓠꓽ ꓖꓯ ꓪꓴꓸ ꓡꓰ ꓡ ꓐꓯ ꓖꓶ ꓠꓲ ꓕꓲ ꓠꓬ ꓟꓽ ꓞꓲ ꓙꓽ ꓓꓴ ꓟ ꓟꓵꓽ ꓟ ꓔꓯ ꓥ ꓢꓲ ꓙꓬ ꓠꓲ ꓙꓽ ꓖꓳ ꓠꓲ ꓮ ꓡꓲ ꓐꓯ ꓓꓴ ꓟ ꓕꓲ ꓡꓰ ꓐꓯ ꓕꓽ ꓠꓽ ꓠꓲ ꓠꓲ ꓟꓲ ꓣꓳ ꓡꓰ ꓖꓯ ꓠꓲꓹ ꓫꓸ ꓟꓬ ꓫꓸ ꓟ ꓦꓬꓼ ꓠꓬꓲ ꓥ꓾ ꓙꓵꓽ ꓟꓬ ꓑꓬ ꓟ ꓦꓬꓼ ꓠꓬꓲ ꓥ ꓟ꓿ ꓡꓳ ꓬꓰ ꓟ ꓦꓬꓼ ꓠꓬꓲ ꓟ ꓠꓽ ꓠꓲ ꓒ ꓔꓲ ꓔꓲ ꓙꓳ ꓫꓬꓼ ꓐꓳ ꓠꓲꓹ ꓠꓴ ꓟ ꓫꓬꓼ ꓧꓪ ꓐꓴ꓿ ꓮ ꓡꓲ ꓔ ꓐꓯ ꓕꓽ ꓠꓽ ꓠꓲ ꓟꓶ ꓥ꓿ ꓣꓳ ꓙꓲ-ꓢꓴ ꓐꓴ ꓧꓪꓸ ꓛꓲꓽ ꓠꓹ ꓔ ꓓꓴ ꓟ ꓦꓬꓼ ꓠꓬꓲ ꓛꓲ ꓡ ꓐꓴ ꓐꓴ꓿ ꓠꓽ ꓖꓴ ꓓꓰ ꓓꓵ ꓟ ꓔꓯ ꓠꓴ ꓧꓪꓸ ꓥꓪ ꓧꓸ ꓖꓼ ꓬꓰ ꓠꓬꓲ ꓢ ꓐꓳ ꓠꓲꓹ ꓠꓴ ꓟ ꓫꓬꓼ ꓧꓪ ꓐꓴ꓿ ꓖꓳ ꓟ ꓑꓶꓸ ꓓꓴ ꓠꓲ ꓟꓶ ꓥ꓿ ꓕꓲ ꓐꓱ ꓐꓱ ꓠꓽ ꓠꓲ ꓔꓳꓹ ꓜꓳꓽ ꓠꓬ ꓕꓽ ꓪꓴꓸ ꓡꓰ ꓕꓲ ꓫꓵꓽ ꓗ ꓡꓳ ꓙꓳ꓾ ꓕꓲ ꓫꓵꓽ ꓗ ꓡꓳ ꓙꓳ ꓐꓯ ꓕꓽ ꓮ ꓪꓴꓸ ꓣꓳ ꓟ ꓪꓴꓸ ꓡꓰ ꓗ ꓣꓳ ꓙꓳ ꓐꓳ꓾ ꓕꓲ ꓕꓲ ꓣꓳ ꓟ ꓕꓲ ꓗ ꓣꓳ ꓙꓳ ꓐꓯ ꓐꓯ ꓕꓽ ꓖꓴ ꓣꓳ ꓫꓬꓼ ꓠꓯ꓿ ꓪꓴꓸ ꓐꓯ ꓖꓶ ꓠꓬ ꓠꓯ ꓡꓳ ꓬꓰ ꓟ ꓦꓬꓼ ꓠꓬꓲ ꓗꓪ ꓠꓽ ꓠꓲ ꓢꓷꓸ ꓡꓰ ꓓꓴ ꓐꓯ ꓟ ꓕꓲ ꓟꓬ ꓫꓵꓽ ꓟ ꓓꓳ ꓡꓳ ꓙꓳ ꓐꓳ ꓐꓯ ꓓꓴ ꓟ ꓔꓯ ꓓꓵꓽ ꓙꓽ ꓟꓽ ꓛꓵ ꓦ ꓦ ꓙꓳ꓿ ꓕꓲ ꓡꓰ ꓔꓬ ꓟ ꓦꓬꓼ ꓠꓬꓲ ꓕꓱ ꓟ ꓔꓯ ꓡꓳꓸ ꓟꓳ ꓕꓽ ꓠꓽ ꓠꓲ ꓮ ꓠꓯ ꓙꓽ ꓖꓶ ꓠ ꓔꓳꓸ ꓫꓬꓼ ꓐꓷ ꓡꓯ꓿ ꓠꓽ ꓖꓴ ꓓꓰ ꓖꓳ ꓟ ꓡꓰ ꓥꓪ ꓔꓯ ꓡꓳꓸ ꓔꓬ ꓟ ꓔꓯ ꓗꓪ ꓥꓪ ꓬꓲ ꓡꓰ ꓪꓴ-ꓢ ꓡꓰ ꓙꓽ ꓖꓶ ꓔ ꓟ ꓠꓽ ꓖꓴ ꓓꓰ ꓖꓳ ꓟ ꓔꓯ ꓥꓪ ꓙꓲ ꓐ ꓡ ꓐꓯ ꓟ ꓔꓯ ꓕꓲ ꓧꓪ ꓡꓲ ꓢꓲ ꓕꓲ ꓡꓰ ꓙꓽ ꓟꓶ ꓠꓬꓲ ꓕꓽ ꓠꓽ ꓠꓲ ꓡꓯꓼ ꓫꓵ ꓮꓽ ꓘꓶꓸ ꓕꓲ ꓡꓰ ꓙꓽ ꓟꓶ ꓓꓴ ꓙꓳ ꓐꓯ ꓠꓯ ꓖꓶ ꓟꓶ ꓥ꓿ ꓟ-ꓘꓳ 16 ꓕꓱ 15 ꓝꓲ ꓗꓪ ꓐꓯ ꓕꓯ ꓖꓳ ꓕꓯ ꓬꓰ-ꓢꓴ ꓡꓰ ꓬꓲ ꓪꓽ ꓔꓯ ꓠꓴ ꓪꓽ ꓕꓲ ꓟꓲ ꓠꓯ ꓡꓱꓸꓼ ꓗꓪ ꓙꓰ ꓢꓲ ꓠꓬꓲ ꓞꓳ ꓫꓵꓽ ꓥ ꓕ ꓐꓳ ꓔꓯ ꓶꓼ ꓓꓳ ꓫꓱꓹ ꓓꓳ ꓚ ꓟꓸ ꓖꓶ ꓐꓳ ꓕꓱ ꓡꓱ ꓐꓯ꓿ ꓮꓸ ꓫꓵ ꓑꓶꓸ ꓓꓴ ꓕꓱ ꓡꓱ ꓟꓸ ꓖꓶ ꓥ ꓐꓯ ꓕꓽ ꓢꓲ ꓒꓽ ꓬꓰ-ꓢꓴ ꓙꓲ-ꓢꓴ ꓬꓲ ꓛꓳꓽ ꓒꓯꓹ ꓐꓴ ꓔꓯ ꓟꓸ ꓖꓶ ꓓꓴ ꓟ ꓠꓽ ꓠꓲ ꓬꓲ ꓡꓯꓼ ꓒꓯꓹ ꓘꓴꓽ ꓠꓯꓸꓼ ꓗꓪ ꓬꓲ ꓛꓳꓽ ꓒꓯꓹ ꓐꓴ ꓔꓯ ꓠꓯ ꓖꓶ ꓢ ꓘꓳꓽ ꓟ ꓘꓴꓽ ꓠꓯꓸꓼ ꓗꓪ ꓕꓳꓹ ꓕꓲ ꓕꓳꓹ ꓠꓷꓼ ꓮ ꓡꓲ ꓗ ꓬꓰ ꓟ ꓬꓲ ꓫꓵꓽ ꓪꓴ ꓮꓽ ꓚꓵ ꓟꓴꓽ ꓗꓪ ꓗꓪ ꓟ ꓫꓵꓽ ꓪꓴ ꓶꓼ ꓓꓳ ꓫꓱꓹ ꓓꓳ ꓕꓱ ꓟ ꓮꓽ ꓚꓵ ꓠꓬ ꓝꓲ ꓓꓴ ꓐꓴ ꓔꓯ ꓟꓸ ꓖꓶ ꓪꓴ ꓫꓬꓼ ꓐꓳ꓿ ꓳ ꓟ ꓗꓪ ꓚꓳ ꓬꓲ ꓪꓽ ꓠꓲ ꓕꓲ ꓚ ꓟꓸ ꓖꓶ ꓩꓴ ꓡ ꓢꓲ ꓠꓲ ꓠꓲꓸ ꓟꓲ ꓣꓳ ꓞꓳ ꓫꓵꓽ ꓐꓴ ꓮ ꓡꓲ ꓐꓯ ꓐꓯ ꓕꓽ ꓢꓲ ꓒꓽ ꓬꓰ-ꓢꓴ ꓡꓰ ꓐꓱ ꓡꓶ ꓞꓳ ꓫꓵꓽ ꓥ ꓕ ꓑꓳꓸ ꓔꓯ ꓙꓰ ꓢꓲ ꓟꓸ ꓟꓲ ꓟꓸ ꓟꓽ ꓥ꓿ ꓕꓱ ꓥ ꓠꓲ ꓟꓸ ꓖꓪ ꓓꓴ ꓟꓸ ꓟꓲ ꓕꓱ ꓟ ꓠꓴ ꓪꓽ ꓜꓴ ꓟꓸ ꓖꓶ ꓟꓽ ꓥ ꓕꓲ ꓐꓱ ꓫꓬꓼ ꓠꓯ ꓗꓷ꓿ ꓳ ꓟꓽ ꓑꓶꓸ ꓓꓴ ꓠꓲ ꓕꓲ ꓞꓳ ꓫꓵꓽ ꓞꓳ ꓙꓰ ꓥ ꓕ ꓑꓳꓸ ꓔꓯ ꓶꓼ ꓓꓳ ꓫꓱꓹ ꓓꓳ ꓟꓸ ꓟꓲ ꓕꓱ ꓟ ꓟꓸ ꓖꓶ ꓟ ꓠꓬ ꓮꓸ ꓫꓵ ꓑꓶꓸ ꓓꓴ ꓥ ꓐꓯ ꓔ꓿ ꓣꓳ ꓙꓲ-ꓢꓴ ꓐꓴ ꓠꓽ ꓠꓲ ꓠꓽ ꓖꓴ ꓓꓰ ꓙꓳˍ ꓟ ꓐꓯ ꓓꓳ ꓟ ꓔꓯ ꓳ ꓟ ꓔꓯ ꓢꓷꓸ ꓡꓰ ꓠꓹ ꓟ ꓐꓱ ꓟꓸ ꓞꓳ ꓢ ꓠꓯ ꓗꓷ꓿ ꓖꓳ ꓟ ꓑꓶꓸ ꓓꓴ ꓠꓴ ꓪꓽ ꓔꓯ ꓕꓲ ꓗꓪ ꓡꓳꓹ ꓬꓰ ꓕꓲ ꓖꓼ ꓟꓽ ꓥ ꓟ꓿ ꓖꓳ ꓟ ꓮꓸ ꓫꓵ ꓪꓴꓸ ꓠꓬ ꓐꓯ ꓠꓬ ꓠꓽ ꓖꓴ ꓓꓰ ꓗꓸ ꓙꓳ ꓫꓬ ꓟꓽ ꓣꓳ ꓔꓯ ꓠꓽ ꓠꓲ ꓬꓲ ꓥꓪꓽ ꓖꓴ ꓟꓽ ꓣꓳ ꓣꓳ ꓙꓲ ꓠꓬꓲ ꓫꓵ ꓟꓽ ꓥ ꓟ ꓐꓯ ꓟ ꓔꓯ ꓢꓷꓸ ꓡꓰ ꓠꓹ ꓟ ꓐꓱ ꓶ ꓓꓳ ꓫꓱꓹ ꓓꓳ ꓕꓱ ꓟ ꓔꓯ ꓕꓳ ꓕꓳ ꓠꓷꓼ ꓠꓷꓼ ꓢꓷꓸ ꓡꓰ ꓠꓹ ꓟ ꓐꓱ ꓶ ꓠꓯꓸ ꓟꓯꓼ ꓣꓳ ꓐꓴ ꓗꓳ ꓡꓳ ꓗꓪ ꓥ ꓟꓲ ꓖꓳ ꓡꓱ ꓟꓸ ꓑꓱꓼ ꓶ ꓔꓬ ꓓꓴ ꓟ ꓥ ꓡꓳ ꓐꓯ ꓓꓴ ꓟ ꓥ ꓠꓽ ꓠꓲ ꓕꓲ ꓔꓲ ꓙꓽ ꓟꓶ ꓛꓲ ꓪ꓿ ꓠꓴ ꓪꓽ ꓖꓶ ꓙꓽ ꓟꓶ ꓮ ꓗꓹ ꓡꓴꓽ ꓘꓹ ꓕꓳ 16 ꓕꓱ 19 ꓝꓲꓸ ꓗꓪ ꓡꓰ ꓐꓯˍ ꓐꓯ ꓕꓽ ꓠꓲ ꓞꓳ ꓐꓳ ꓐꓰ ꓡ-ꓢ-ꓣꓴ ꓟꓸ ꓟꓲ ꓟ ꓔꓯ ꓥ ꓓꓵꓽ ꓙꓽ ꓠꓬꓲ ꓔ ꓤ ꓠꓬꓲ ꓠꓲ ꓗꓳꓸ ꓠꓽ ꓖꓴ ꓓꓰ ꓟ ꓚꓵ ꓚꓵ ꓙꓳˍ ꓟ ꓐꓯ ꓓꓳ ꓔꓯ ꓗꓹ ꓖꓴ ꓟꓸ ꓪꓴꓽ ꓠꓬꓲ ꓫꓬꓹ ꓟ ꓠꓲ ꓠꓴ ꓟ ꓫꓵꓽ ꓧꓪ ꓐꓴ꓿ ꓮ ꓡꓲꓳ ꓐꓯ ꓠꓬ ꓡ-ꓢ-ꓣꓴ ꓟ ꓠꓽ ꓠꓲ ꓡ-ꓢ-ꓣꓴ ꓐꓰ ꓞꓳ ꓐꓳ ꓒ ꓟꓸ ꓟꓲ ꓕꓱ ꓟ ꓔꓯ ꓐꓯ ꓡꓰ ꓐꓯ ꓟꓽ ꓞꓳ ꓠꓬ ꓢꓶꓽ ꓟꓲ ꓦ ꓡꓰ ꓮꓽ ꓙꓵ ꓢꓴ ꓢꓷꓸ ꓡꓳ ꓫꓵꓽ ꓥ꓿ ꓳ ꓡꓰ ꓡ ꓐꓯ ꓖꓶ ꓠꓲ ꓠꓽ ꓖꓴ ꓓꓰ ꓖꓳ ꓟ ꓔꓯ ꓣꓳ ꓢꓷꓸ ꓟꓽ ꓕꓲ ꓡꓳ ꓫꓵꓽ ꓢꓷꓸ ꓔꓯ ꓢꓷꓸ ꓠꓯ ꓞꓳ ꓐꓳ ꓒ ꓙꓳ ꓓꓴ ꓟ ꓗꓷ ꓣꓳ ꓢꓷꓸ꓾ ꓡ-ꓢ-ꓣꓴ ꓙꓳ ꓓꓴ ꓟ ꓗꓷ ꓢꓷꓸ ꓠꓯ ꓕꓲ ꓠꓬꓲ ꓙꓳ ꓔꓯ ꓫꓬꓹ ꓐꓯ ꓓꓴ ꓟ ꓗꓷ ꓢꓷꓸ ꓡ ꓥꓳ ꓡꓰ ꓗꓷ꓿ ꓫꓵꓻ ꓔ ꓠꓬꓹ ꓖꓴ ꓗꓷ ꓟꓽ ꓪꓽ ꓧꓪ ꓟ ꓢꓷꓸ ꓔ꓿ ꓳ ꓐꓯ ꓖꓶ ꓠꓲ ꓖꓳ ꓟ ꓠꓽ ꓠꓲ ꓪꓴꓽ ꓧꓶ ꓠꓽ ꓖꓴ ꓥ ꓐꓯ ꓓꓴ ꓟ ꓔꓯ ꓕꓲ ꓡꓰ ꓟ ꓔꓯ ꓔꓶ ꓢꓷꓸ ꓡꓰ ꓠꓽ ꓟ ꓐꓱ ꓥ ꓠꓽ ꓠꓲ ꓕꓲ ꓔꓲ ꓙꓽ ꓟꓶ ꓛꓲ ꓢꓲ ꓠꓲ ꓟꓸ ꓖꓶ ꓠꓲꓹ ꓫꓱꓹ ꓫꓬ ꓐꓳ꓿ ꓮ ꓠꓯ ꓞꓳ ꓐꓳ ꓕꓽ ꓠꓽ ꓠꓲ ꓜꓽ ꓢ ꓔꓬ ꓢ ꓔ ꓖ ꓮ ꓡꓲ ꓖꓶ ꓐꓯ ꓙꓵꓽ ꓠꓯ ꓖꓯ ꓥꓳ ꓡꓰ꓿ ꓮ ꓠꓯ ꓞꓳ ꓢ ꓬꓯꓼ ꓟ ꓔꓯ ꓥ ꓕꓱ ꓡꓱ ꓓꓵꓽ ꓙꓽ ꓠꓬꓲ ꓔ ꓠꓽ ꓠꓲ ꓮ ꓣꓳ ꓜꓽ ꓕꓲ ꓘꓶꓽ ꓤ ꓡꓰ ꓕꓲ ꓟꓲꓽ ꓤ ꓡꓰ ꓐꓯ ꓓꓴ ꓟ ꓐꓯ ꓚꓬꓹ ꓐꓷ ꓐꓯ ꓓꓴ ꓔꓯ ꓙꓽ ꓟꓶ ꓛꓲ ꓕꓽ ꓠꓽ ꓠꓲ ꓮ ꓠꓯ ꓟꓸ ꓛꓲ ꓠꓲ ꓠꓴ ꓟ ꓫꓬꓹ ꓧꓪ ꓐꓴ꓿ ꓠꓯꓸ ꓟꓯꓼ ꓣꓳ ꓐꓴ ꓦ ꓗꓪ ꓞꓳ ꓫꓸ ꓥ ꓟ ꓚꓬꓹ ꓢꓴ ꓠꓽ ꓠꓲ ꓶꓼ ꓙꓳ ꓫꓱ ꓙꓳ ꓙꓳ꓿ ꓮ ꓠꓯ ꓥ ꓬꓰ-ꓢꓴ ꓙꓲ-ꓢꓴ ꓔꓯ ꓗꓹ ꓐꓯ ꓠꓲ ꓥ ꓠꓽ ꓠꓲ ꓣꓴ ꓟꓶ ꓡꓰ ꓢꓲ ꓪꓴꓽ ꓧꓶ ꓠꓽ ꓖꓴ ꓗꓪ ꓖꓳ ꓟ ꓗꓪ ꓛꓲ ꓬꓰ ꓪ ꓛꓲ꓿ ꓮ ꓠꓯ ꓥ ꓠꓽ ꓥ ꓞꓳ ꓦ ꓕꓱ ꓟ ꓠꓽ ꓫꓸ ꓔ ꓢ ꓐꓷ ꓥ ꓡꓯꓼ ꓫꓵ ꓢꓯꓼ ꓕꓵꓼ ꓠ ꓔꓳ ꓫꓬ ꓟ ꓐꓯ ꓔ ꓓꓶ ꓣꓳ ꓐꓴ ꓕꓱ ꓡꓰ ꓢꓳ ꓣꓴ ꓠ ꓔ ꓫꓬ ꓐꓷ꓿ ꓡ-ꓢ-ꓣꓴ ꓠꓽ ꓠꓲ ꓟꓲ ꓠꓯ ꓗꓪ ꓠꓽ ꓠꓲ ꓟꓶ ꓥ ꓜꓽ ꓠꓬꓲ ꓓꓳ ꓠꓬꓲ ꓠꓬꓹ ꓟꓽ ꓪ ꓐꓯ ꓡꓰ ꓫꓸ ꓙꓵ ꓟꓳ ꓙꓲ ꓟ ꓐꓯ ꓖꓴ ꓟꓽ ꓓ ꓔꓳ ꓙꓳ ꓐꓯ ꓡꓰ ꓠꓲ ꓮ ꓠꓯ ꓧꓪꓽ ꓖꓳ ꓓꓱ ꓕꓱ ꓟ ꓗ ꓒ ꓡꓳ ꓔ ꓠꓽ ꓠꓬꓲ ꓪꓴ-ꓢ ꓡꓰ ꓜꓽ ꓖꓶ ꓟ ꓪꓴꓽ ꓧꓶ ꓠꓽ ꓖꓴ ꓟ ꓗꓪ ꓗ ꓪꓴꓽ ꓧꓶ ꓠꓽ ꓪ ꓡꓰ ꓬꓲ ꓠꓽ ꓠꓲ ꓮ ꓬꓲ ꓠꓴ ꓪꓽ ꓙꓳ ꓡꓰ ꓪꓴꓽ ꓧꓶ ꓠꓽ ꓪ ꓢꓴ ꓕꓲ ꓣꓳ ꓟ ꓒꓱꓽ ꓟ ꓗ ꓑꓶꓸ ꓬꓰ ꓙꓳ ꓐꓳ꓿ ꓳ ꓟ ꓔꓯ ꓥ ꓕꓲ ꓡꓰ ꓓꓵꓽ ꓙꓽ ꓠꓬꓲ ꓙꓽ ꓐꓳ ꓠꓴ ꓪꓽ ꓖꓶ ꓓꓵꓽ ꓙꓽ ꓠꓬꓲ ꓮ ꓖꓼ ꓥꓳ ꓟ ꓟꓲ ꓠꓯ ꓗꓪ ꓔꓬ ꓟ ꓒꓱꓽ ꓠꓬ ꓞꓳ ꓟꓳꓽ ꓒꓱꓽ ꓶˍ ꓢꓲꓽ ꓥ꓿ ꓠꓬꓲ ꓗꓪ ꓛꓲ ꓢꓴ ꓕꓲ ꓜꓴ ꓟ ꓪꓴꓽ ꓧꓶ ꓠꓽ ꓗꓪ ꓠꓬꓹ ꓢꓴ ꓟ ꓠꓽ ꓠꓲ ꓜꓽ ꓖꓴ ꓡꓯꓸ ꓡꓰ ꓑꓲꓸ ꓖꓴ ꓐꓷˍ ꓙꓳ ꓐꓳ꓿ ꓪꓴꓸ ꓟ ꓑꓶꓸ ꓓꓴ ꓠꓲ ꓪꓴꓸ ꓟ ꓔꓯ ꓙꓽ ꓟꓶ ꓔ ꓠꓽ ꓠꓲ ꓞꓳ ꓐꓳ ꓒ ꓠꓲ ꓐꓯ ꓓꓴ ꓠꓽ ꓮ ꓬꓲ ꓙꓳ ꓙꓳ ꓫꓵꓸ ꓢꓲ ꓠꓲ ꓥ ꓠꓽ ꓥ ꓫꓵꓽ ꓥ ꓪꓴꓽ ꓠꓬꓹ ꓓꓴ ꓔꓯ ꓕꓲ ꓘꓶꓽ ꓤ ꓔꓲ ꓟꓸ ꓪꓽ ꓗ ꓝꓲ ꓐꓳ ꓐꓯ ꓙꓳ꓿ ꓮ ꓫꓵꓽ ꓖ ꓠꓴ ꓠ ꓠꓹ ꓕꓽ ꓖꓯ ꓙꓳ ꓗꓪ ꓠꓬꓹ ꓢꓴ ꓕꓲ ꓜꓴ ꓟ ꓚ ꓓꓴ ꓔꓯ ꓠ ꓠꓹ ꓔ ꓥꓳ ꓓꓯ꓿ ꓮ ꓫꓵꓽ ꓑꓶꓸ ꓓꓴ ꓕꓲ ꓗꓪ ꓠꓬꓹ ꓢꓴ ꓠꓴ ꓔꓯ ꓟꓽ ꓝꓲ ꓪꓴꓽ ꓡ ꓟ ꓬꓲ ꓠꓽ ꓗ ꓠꓽ ꓠꓬꓲ ꓪꓴꓸ ꓫꓬꓼ ꓠꓴ ꓟ ꓬꓲ ꓫꓸ ꓙꓵ ꓟ ꓮꓽ ꓙꓵ ꓡꓳꓹ ꓬꓲ ꓢꓲ ꓠꓲ ꓕꓲ ꓗꓪ ꓥ ꓒ ꓕꓲ ꓠꓽ ꓠꓬꓹ ꓝꓲ ꓪꓴꓽ ꓔꓯ ꓠꓽ ꓗꓹ ꓛꓲ ꓛꓬ ꓔꓲ ꓠꓬꓹ ꓝꓲ ꓪꓴꓽ ꓟ ꓕꓲ ꓐꓯ ꓛꓬ ꓐꓯ ꓠꓯ ꓥ꓿ ꓪꓴꓸ ꓟ ꓡꓰ ꓐꓰ ꓕꓲ ꓡꓬ ꓠꓽ ꓠꓲ ꓠꓲꓸ ꓟꓲ ꓣꓳ ꓮꓽ ꓙꓵ ꓢꓴ ꓖꓶ ꓟꓲ ꓠꓯ ꓕꓱ ꓟ ꓗꓪ ꓠꓽ ꓠꓲ ꓓꓵꓽ ꓙꓽ ꓪꓴꓽ ꓧꓶ ꓓꓴ ꓐꓯ ꓖꓴ ꓟꓽ ꓓ ꓙꓳ ꓫꓬꓼ ꓐꓳ ꓠꓲ ꓫꓸ ꓟꓬ ꓫꓸ ꓓꓴ ꓖꓶ ꓐꓯ ꓓꓴ ꓖꓶ ꓐꓯ ꓖꓴ ꓟꓽ ꓓ ꓙꓳ ꓐꓳ ꓠꓲ ꓠꓴ ꓟ ꓫꓬꓼ ꓧꓪ ꓐꓳ꓿ ꓮ ꓬꓲ ꓕꓲ ꓧꓶ ꓤ ꓟ ꓐ ꓧꓶ ꓤ ꓠꓬꓹ ꓐ ꓡ ꓡꓰ ꓦ ꓑ ꓕꓲ ꓫꓵꓽ ꓓꓵꓽ ꓙꓽ ꓗꓷ ꓓ ꓠꓽ ꓠꓴ ꓠꓬ ꓑꓶꓸ ꓪ ꓠꓲ ꓗ ꓢꓴ ꓡꓳ ꓫꓬꓼ ꓟ ꓖꓶ ꓠꓴ ꓪꓽ ꓔꓯ ꓥ ꓟꓽ ꓢꓷꓸ ꓔ ꓥ ꓥ ꓠꓽ ꓠꓲ ꓕꓲ ꓕꓲ ꓔ ꓐꓯ ꓠꓬ ꓖꓯ ꓟ ꓥ꓿ ꓥ ꓡꓲ ꓑ ꓤ ꓟ ꓡꓲ ꓥ ꓔꓯ ꓡꓲ ꓐꓯ ꓐꓯ ꓕꓽ ꓮ ꓬꓽ ꓠꓴ ꓕꓽ ꓫꓵꓽ ꓥ ꓕꓲ ꓐꓯ ꓥ ꓔꓯ ꓮ ꓬꓽ ꓠꓴ ꓕꓽ ꓫꓵꓽ ꓡ ꓥ ꓕꓲ ꓐꓯꓳ꓿ ꓪꓴꓸ ꓔ ꓠꓽ ꓠꓲ ꓮ ꓠꓯ ꓮ ꓬꓽ ꓠ ꓗꓹ ꓕꓽ ꓟꓽ ꓫꓵ ꓡ ꓗꓷ ꓐꓯ ꓔ꓿ ꓪꓴꓸ ꓖꓶ ꓠꓲ ꓥ ꓛꓳꓼ ꓔ ꓟ ꓢꓪꓸ ꓕꓽ ꓮ ꓬꓽ ꓠꓴ ꓫꓵꓻ ꓓꓳ ꓥ ꓕꓲ ꓐꓯꓳ꓿ ꓥ ꓔꓯ ꓬꓲ ꓧꓶ ꓖꓶ ꓠꓬ ꓗꓪ ꓚꓳ ꓥ ꓡꓲ ꓑ ꓠꓲ ꓥ ꓛꓳꓼ ꓔ ꓛꓲ ꓕꓽ ꓫꓵꓻ ꓓꓳ ꓙꓳ꓿ ꓮ ꓔ ꓐꓯ ꓕꓽ ꓠꓲ ꓥ ꓠꓬꓲ ꓜꓽ ꓟ ꓔꓯ ꓥ ꓜꓽ ꓪꓴꓽ ꓛꓰꓽ ꓟ ꓚ ꓪꓴꓽ ꓗꓴ ꓔ ꓬꓲ ꓔꓯ ꓗꓳ ꓓꓵꓽ ꓞꓲꓽ ꓗꓴ ꓔ ꓪꓴꓽ ꓞꓹ ꓪꓴꓸ ꓕꓽ ꓠꓽ ꓫꓵꓻ ꓓꓳ ꓮ ꓟꓶ ꓕꓽ ꓫꓵꓻ ꓢꓲꓽ ꓐꓯ꓿ ꓠꓽ ꓖꓴ ꓗꓪ ꓙꓲ ꓠꓹ ꓟ ꓐꓱ ꓥ ꓡꓲ ꓑ ꓤ ꓡꓰ ꓥ ꓔꓯ ꓕꓱ ꓡꓱ ꓖꓳ ꓟ ꓠꓬꓲ ꓫꓬꓼ ꓠꓯ ꓪꓴꓸ ꓟ ꓔꓯ ꓓꓵꓽ ꓙ ꓛꓲ ꓕꓽ ꓮ ꓥ ꓥ ꓐꓷˍ ꓥ ꓖꓶ ꓖꓲ ꓠꓹ ꓟ ꓦꓬꓼ ꓠꓬꓲ ꓔꓲ ꓠꓽ ꓠꓲ ꓛꓲ ꓡ ꓠꓬꓹ ꓐ ꓐꓯ ꓠꓴ ꓥ ꓕꓲ ꓔꓲ ꓙꓽ ꓟꓶ ꓛꓲ ꓐꓳ ꓠꓴ ꓪꓽ ꓖꓶ ꓙꓽ ꓟꓶ ꓮꓽ ꓗ ꓠꓯ ꓥ ꓠꓴ ꓪꓽ ꓠꓽ ꓠꓲ ꓡꓲ ꓤ ꓡꓲ ꓑ ꓤ ꓟꓽ ꓙꓳ ꓢꓯꓼ ꓮ ꓡꓲ ꓔ ꓥ ꓟꓽ ꓢꓲ ꓔ ꓥ ꓔꓯ ꓠꓽ ꓠꓲ ꓪꓴꓸ ꓡꓰ ꓟꓸ ꓪꓽ ꓡ꓿ ꓮ ꓑꓶꓸ ꓓꓴ ꓢꓳ ꓣꓴ ꓓꓴ ꓮꓽ ꓘꓶꓸ ꓙꓳ ꓠꓬ ꓥ ꓖꓶ ꓠꓲ ꓥ ꓪꓴꓸ ꓟ ꓑꓶꓸ ꓓꓴ ꓠꓲ ꓜꓲꓽ ꓐ ꓡ ꓕ ꓑꓳꓸ ꓜꓲꓽ ꓠꓬ ꓡꓱꓸ ꓐ ꓡ ꓕ ꓑꓳꓸ ꓡꓱꓸ ꓠꓬ ꓠꓽ ꓖꓴ ꓓꓰ ꓖꓴ ꓟ ꓗꓪ ꓛꓲ ꓠꓹ ꓟ ꓐꓱ ꓶ ꓠꓯ ꓥ꓿ ꓡꓴꓽ ꓘꓹ ꓕꓳ 13 ꓕꓱ 24 25 ꓝꓲ ꓗꓪ ꓡꓰ ꓐꓯ ꓐꓯ ꓠꓬ ꓥꓪ ꓠꓴ ꓪꓽ ꓔꓯ ꓐꓯ ꓖꓶ ꓠꓬꓲ ꓠꓴ ꓪꓽ ꓠꓬ ꓣꓳ ꓟ ꓗꓹ ꓘꓶꓽ ꓗꓪ ꓓꓵꓽ ꓡꓰ ꓟꓽ ꓠꓹ ꓟ ꓢꓯꓼ ꓕꓵꓼ ꓐꓳ꓿ ꓮꓽ ꓟꓬꓹ ꓠꓬ ꓓꓵꓽ ꓬꓰ ꓠꓹ ꓟ ꓐꓱ ꓶ ꓢꓯꓼ ꓕꓵꓼ ꓖꓳ ꓡꓱ ꓥ ꓟꓲ ꓟꓽ ꓐ ꓡ ꓙꓳ꓿ ꓥꓳ ꓡꓱ ꓖꓶ ꓠꓲꓸ ꓟꓲ ꓣꓳ ꓟ ꓗꓹ ꓘꓶꓽ ꓗꓪ ꓓꓵꓽ ꓙꓰ ꓠꓹ ꓟ ꓐꓱ ꓶ ꓔꓯ ꓐꓯ ꓕꓽ ꓥ ꓟꓲ ꓖꓪ ꓕꓽ ꓟ ꓕꓽ ꓓꓵꓽ ꓙ ꓐꓳ꓿ ꓠꓴ ꓪꓽ ꓙꓴ ꓡꓰ ꓣꓳ ꓟ ꓗꓪ ꓓꓵꓽ ꓬꓰ ꓕꓽ ꓛꓲ ꓪꓴꓽ ꓡꓯꓽ ꓪꓴꓽ ꓠꓲ ꓖꓳ ꓗꓪ ꓮ ꓕꓽ ꓥꓳ ꓡ ꓟꓽ ꓢꓷꓸ ꓔꓲ ꓗꓪ ꓥꓳ ꓡ ꓟꓽ ꓢꓷꓸ꓿ ꓮ ꓠꓹ ꓕꓲ ꓩꓴ ꓔ ꓓꓴ ꓟ ꓗꓪ ꓢꓲ ꓖꓪ ꓐꓱ ꓕ ꓶ ꓡꓳ ꓡꓳ ꓡ ꓡ ꓙꓰ ꓠꓯ ꓖꓯ ꓕꓱ ꓡꓱ ꓐꓱ꓿ ꓮ ꓠꓯ ꓠꓲꓹ ꓠꓴ ꓟ ꓫꓬꓹ ꓧꓪ ꓐꓴ ꓪꓴꓸ ꓟ ꓔꓯ ꓓꓵꓽ ꓙ ꓠꓬꓲ ꓕꓽ ꓠꓲ ꓟꓶ ꓥ꓿ ꓣꓳ ꓖꓯ ꓣꓳ ꓟ ꓙ ꓖꓴ ꓗꓪ ꓖꓬ ꓥ ꓐꓯ ꓢꓲ ꓶꓻ ꓡꓲꓽ ꓟ ꓠꓴ ꓗꓬꓼ ꓗꓲꓽ ꓟꓯꓻ ꓢꓲ ꓖꓰ ꓠꓬ ꓟ ꓠꓽ ꓮ ꓡꓲ ꓖꓶ ꓛꓲ ꓕꓲ ꓬꓰ ꓓꓴ ꓟ ꓡꓰ ꓔꓬ ꓠꓯ ꓖꓯ ꓶꓻ ꓡꓲꓽ ꓕꓱ ꓟ ꓠꓽ ꓠꓲ ꓮꓸ ꓫꓵ ꓥ ꓐꓯ ꓕꓽ ꓟꓲ ꓠꓯ ꓗꓪ ꓟ ꓓꓵꓽ ꓙ ꓪꓴꓽ ꓧꓶ ꓓꓴ ꓛꓲ ꓢ ꓟꓳ ꓢ ꓓꓴ ꓕꓱ ꓟ ꓠꓴ ꓖꓶ ꓖꓶ ꓟꓯꓼ ꓢꓲ ꓖꓰ ꓠꓬ ꓥꓳ ꓐꓯ ꓕꓽ ꓮ ꓡꓲ ꓐꓯ ꓡꓰ ꓠꓴ ꓔꓳ ꓥꓳ ꓡꓰ ꓓꓴ ꓟ ꓡꓰ ꓔꓲ ꓥꓳ꓿ ꓳ ꓟ ꓑꓶꓸ ꓓꓴ ꓠꓲ ꓣꓳ ꓟ ꓗꓪ ꓘꓶꓽ ꓗꓪ ꓓꓵꓽ ꓙꓰ ꓠꓲꓹ ꓫꓵ ꓖꓶ ꓠꓲ ꓓꓵꓽ ꓙꓰ ꓟꓽ ꓐ ꓡ ꓢꓴ ꓮꓽ ꓟꓬꓹ ꓙꓳˍ ꓟꓽ ꓥ ꓐꓯˍ ꓟ ꓡꓰ ꓐꓰ ꓕꓲ ꓡꓰ 25 ꓝꓲ ꓗꓪ ꓐꓯ ꓕꓯ ꓬꓲ ꓢꓲ ꓒꓽ ꓔꓴ ꓡ ꓢꓲ ꓠꓬꓲ ꓗꓹ ꓘꓶꓽ ꓚꓵꓸ ꓗꓷ ꓠꓽ ꓠꓲ ꓠꓴ ꓪꓽ ꓠꓱ ꓫꓵꓸ ꓟꓸ ꓗꓪ ꓦꓰꓼ ꓞꓹ ꓢꓲ ꓠꓬꓲ ꓗꓹ ꓘꓶꓽ ꓬꓲꓼ ꓢꓲ ꓥꓪ ꓠꓴ ꓔꓯ ꓗꓹ ꓘꓶꓽ ꓒꓴ ꓖꓶ ꓡꓯ ꓐꓳ꓿ ꓥꓪ ꓠꓴ ꓪꓽ ꓔꓯ ꓟꓽ ꓢꓷ ꓕꓲ ꓐꓯ ꓙꓳ꓿ ꓪꓴꓸ ꓔ ꓠꓽ ꓠꓲ ꓟꓽ ꓥ ꓠꓴ ꓠꓽ ꓠꓲ ꓠꓴ ꓙꓲ ꓠꓲꓹ ꓫꓵ ꓪ ꓡꓰ ꓙꓲ ꓢꓲ ꓣꓳ ꓟ ꓗꓹ ꓘꓶꓽ ꓗꓪ ꓟꓽ ꓙꓲ ꓬꓲ ꓡꓰ ꓐꓯ ꓖꓶ ꓔ ꓟ ꓕꓵꓼ ꓪꓽ ꓤ ꓔꓯ ꓟꓽ ꓞꓳ ꓞꓳ ꓡꓰ ꓦ ꓠꓯ ꓢꓲ ꓒꓽ ꓠꓲꓹ ꓒꓴ ꓔ ꓠꓽ ꓕꓱ ꓡꓰ ꓟꓽ ꓥ ꓟꓸ ꓪꓴꓽ ꓠꓬꓹ ꓡꓰ ꓠꓲ ꓶꓻ ꓓꓳ ꓫꓱꓹ ꓓꓳ ꓐꓯ ꓘꓶꓽ ꓟ ꓗꓪ ꓠꓽ ꓠꓲ ꓕꓱ ꓡꓰ ꓙꓳˍ ꓟꓽ ꓐꓯ ꓢꓲ ꓟꓸ ꓪꓴꓽ ꓠꓬꓹ ꓡꓰ ꓠꓲ ꓠꓴ ꓮ ꓖ ꓡꓯꓼ ꓖꓳ ꓡꓯꓼ ꓶꓻ ꓙ ꓖꓴ ꓒꓽ ꓟ ꓗꓪ ꓓꓴꓽ ꓬꓰ ꓠꓬꓹ ꓢꓲ ꓥꓳ ꓡꓰ ꓡꓳꓹ ꓬꓰ ꓕꓽ ꓠꓽ ꓠꓲ ꓮ ꓬꓲ ꓥ ꓠꓴ ꓔꓯ ꓗꓹ ꓘꓶꓽ ꓮ ꓔꓲ ꓒꓴ ꓡꓯ ꓐꓳ ꓒꓴ ꓡꓯ ꓐꓳ ꓐꓯ ꓕꓽ ꓥ ꓠꓴ ꓔꓯ ꓟꓽ ꓢꓷꓸ ꓐꓯ ꓪꓳꓽ ꓡꓳꓹ ꓫꓬ ꓙꓳ꓿ ꓗꓹ ꓘꓶꓽ ꓝꓲꓸ ꓢꓴ ꓟ ꓡꓰ ꓬꓲ ꓢꓲ ꓒꓽ ꓠꓲ ꓗꓹ ꓡ ꓢꓲ ꓝꓲꓸ ꓗꓷ ꓕꓽ ꓠꓽ ꓠꓲ ꓓꓴꓽ ꓬꓰ ꓠꓽ ꓠꓲ ꓫꓬ ꓐꓯ ꓡꓰ ꓓꓴꓽ ꓬꓰ ꓟꓽ ꓐ ꓡ ꓙꓳ ꓐꓳ꓿ ꓳ ꓟ ꓑꓶꓸ ꓓꓴ ꓗꓹ ꓘꓶꓽ ꓒꓴ ꓞꓹ ꓢꓰꓽ ꓥ ꓕꓲ ꓙꓵꓽ ꓟ ꓗꓪ ꓥꓳ ꓡꓰ꓿ ꓢꓲ ꓒꓽ ꓔꓯ ꓘꓳ ꓣꓴ ꓢꓲ ꓠꓬꓲ ꓙꓲ-ꓢꓴ ꓐꓴ ꓠꓽ ꓖꓴ ꓓꓰ ꓠꓯꓸꓼ ꓗꓪ ꓓꓴꓽ ꓙꓰ ꓠꓹ ꓟ ꓐꓱ ꓶ ꓓꓳ ꓫꓱꓹ ꓓꓳ ꓮꓽ ꓟꓬꓹ ꓣꓳ ꓐꓴ ꓔꓯ ꓟꓸ ꓖꓶ ꓔꓬ ꓥ꓿ ꓠꓴ ꓗꓹ ꓘꓶꓽ ꓲ ꓠꓹ ꓟ ꓗꓷ ꓡꓰ ꓠꓹ ꓟ ꓐꓱ ꓶ ꓠꓴ ꓮ ꓡꓲ ꓕꓲ ꓧꓪ ꓥ ꓟꓲ ꓢꓲ ꓒꓽ ꓬꓰ-ꓢꓴ ꓙꓲ-ꓢꓴ ꓔꓯ ꓠꓴ ꓠꓲꓹ ꓟ ꓠꓯꓸꓼ ꓗꓪ ꓗꓷ ꓔ꓿ ꓠꓲꓹ ꓟ ꓠꓯꓸꓼ ꓗꓪ ꓐꓰ ꓙꓲ ꓢꓲ ꓠꓲ ꓟꓷꓽ ꓠꓷꓹ ꓗꓪ ꓐꓰ ꓤꓶꓻ ꓢꓲ ꓠꓬꓲ ꓣꓳ ꓢꓷꓸ ꓦꓬꓼ ꓠꓬꓲ ꓠꓯꓸꓼ ꓗꓪ ꓮ ꓡꓲ ꓓꓻ ꓟꓽ ꓓ ꓡꓰ ꓠꓲ ꓙꓲ-ꓢꓴ ꓡꓰ ꓥꓪ ꓐꓱ ꓶ ꓙꓽ ꓖꓶ ꓖꓶ ꓔ ꓟ ꓠꓽ ꓖꓴ ꓓꓰ ꓖꓴ ꓟ ꓗꓪ ꓥꓪ ꓛꓲ ꓬꓰ ꓠꓹ ꓟ ꓐꓱ ꓶ ꓥ꓿ ꓥ ꓠꓽ ꓠꓲ ꓫꓸ ꓟꓲ ꓢꓻ ꓟꓲ ꓥꓪ ꓟꓽ ꓩꓴ ꓗꓷ ꓖꓳ ꓟ ꓠꓽ ꓖꓴ ꓓꓰ ꓖꓳ ꓟ ꓔꓯ ꓥꓪ ꓛꓲ ꓠꓹ ꓟ ꓐꓱ ꓶ ꓢꓯꓼ ꓕꓵꓼ ꓠꓹ ꓔ ꓥ꓿ ꓢꓲ ꓒꓽ ꓗꓹ ꓘꓶꓽ ꓚꓵꓸ ꓡ ꓟ ꓠꓬ ꓮ ꓡꓲ ꓕꓲ ꓠꓬꓲ ꓟ ꓥ꓿ ꓠꓴ ꓢꓯꓼ ꓟꓬ ꓕꓱ ꓟ ꓞꓰꓻ ꓬꓰ ꓓꓴ ꓕꓲ ꓠꓬꓲ ꓟ ꓠꓴ ꓐꓱ ꓶ ꓗꓹ ꓘꓶꓽ ꓗꓸ ꓗꓷꓳ ꓠꓲ ꓠꓴ ꓟ ꓫꓬꓹ ꓧꓪ ꓐꓴ ꓖꓳ ꓕꓯ ꓠꓴ ꓮ ꓡꓲ ꓬꓰ ꓐꓯ ꓐꓯ ꓓꓳ ꓟꓲ ꓔꓯ ꓟꓲ ꓓꓵꓽ ꓙ ꓠꓬꓲ ꓤ꓿ ꓡꓴꓽ ꓘꓹ 23 ꓕꓱ 39 ꓝꓲ 43 ꓝꓲ ꓗꓪ ꓛꓲ ꓐꓯ ꓓꓳ ꓔꓯ ꓓꓵꓽ ꓙ ꓠꓬꓲ ꓕꓽ 42 ꓝꓲ ꓗꓪ ꓡꓰ ꓐꓯ ꓐꓯ ꓕꓽ ꓠꓲ ꓕꓲ ꓡꓯꓼ ꓐꓯ ꓡꓯ꓿ 42 ꓝꓲ ꓗꓪ ꓐꓯ ꓠꓲ ꓥ ꓖꓳ ꓡꓱ ꓢꓲ ꓬꓲ ꓡꓰ ꓬꓰ-ꓢꓴ ꓔꓯ ꓢꓲ ꓒꓽ ꓠꓴ ꓗꓴꓷꓼ ꓠꓯꓸꓼ ꓗꓪ ꓬꓲꓼ ꓡ ꓕꓯ ꓥꓪ ꓔꓯ ꓕꓽ ꓟꓲ ꓡꓰ ꓝꓲ ꓥ ꓐꓯ ꓖꓶ ꓙꓳ꓿ ꓳ ꓟ ꓠꓽ ꓠꓲ ꓡꓴꓽ ꓘꓹ ꓕꓳ 23 ꓕꓱ ꓘꓴꓽ ꓠꓯꓸꓼ ꓗꓪ ꓐꓳ ꓔ ꓟ ꓐꓯ ꓘꓶ ꓕꓱ ꓟ ꓠꓽ ꓠꓲ ꓮꓸ ꓫꓵ ꓥ ꓐꓯ ꓕꓯ ꓢꓲ ꓒꓽ ꓬꓰ-ꓢꓴ ꓙꓲ-ꓢꓴ ꓐꓰ ꓕꓯꓼ ꓔꓶꓸ ꓗꓷ ꓟ ꓞꓳ ꓘꓴꓽ ꓠꓬꓲꓽ ꓣꓳ ꓫꓸ ꓕꓱ ꓘꓶꓽ ꓐꓳ ꓔ ꓟ ꓔꓯ ꓡꓳꓸ ꓟꓳˍ꓿ ꓮ ꓡꓲꓳ ꓐꓯ ꓠꓬ ꓞꓳ ꓘꓴꓽ ꓡꓯꓼ ꓶꓸ ꓕꓲ ꓛꓱꓽ ꓗꓪ ꓠꓬꓹ ꓢꓴ ꓠꓽ ꓠꓲ ꓮꓸ ꓫꓵ ꓠꓴ ꓠꓴ ꓗꓷ ꓢꓲ ꓒꓽ ꓥꓳ ꓐꓯ ꓕꓽ ꓗꓷ ꓫꓸ ꓖꓶ ꓠꓲꓹ ꓞ ꓥ ꓠꓴ ꓔꓯ ꓖꓶ ꓣꓳ ꓕꓲ ꓕꓶꓻ ꓡꓲ ꓠꓹ ꓬꓲ ꓡꓯ ꓠꓯꓸ ꓖꓶ ꓕꓱ ꓡꓱ ꓐꓯ ꓢꓲ ꓢ ꓝꓲˍ ꓟ ꓫꓸ ꓪ ꓘꓶꓽ ꓕꓱˍ ꓥ ꓐꓯˍ꓿ ꓮ ꓕꓽ ꓠꓽ ꓠꓲ ꓖꓳ ꓕꓲ ꓣꓳ ꓟ ꓠꓽ ꓡꓰ ꓐꓯˍ ꓐꓯ ꓕꓽ ꓠꓽ ꓠꓲ ꓮ ꓠꓽ ꓠꓴ ꓕꓲ ꓕꓱ ꓟꓽ ꓓ ꓥ ꓢꓴ ꓠꓽ ꓚꓱꓹ ꓟꓽ ꓙꓳ ꓠꓴ ꓣꓳ ꓠꓽ ꓞꓳ ꓘꓴꓽ ꓠꓴ ꓟ ꓖꓼ ꓣꓳ ꓖꓼ ꓫꓵ ꓒꓵꓽ ꓧꓪ ꓠꓲ ꓐꓯˍ ꓠꓯ ꓖꓼ ꓣꓳ ꓖꓼ ꓫꓵ ꓒꓵꓽ ꓧꓪ ꓠꓲ ꓫꓵ ꓓ ꓠꓯ ꓐꓯꓳ꓿ ꓪ ꓔ ꓖꓶ ꓠꓲ ꓬꓲ ꓟꓶ ꓡꓰ ꓐꓯ ꓐꓯ ꓔ ꓟ ꓥ꓿ ꓮ ꓠꓯ ꓢꓲ ꓒꓽ ꓠꓴ ꓗꓴꓷꓼ ꓟꓶ ꓡꓰ ꓓꓴ ꓕꓲ ꓠꓬ ꓥ ꓔꓯ ꓕꓽ ꓟꓲ ꓝꓲ ꓟ ꓥ꓿ ꓮ ꓬꓲ ꓕꓲ ꓕꓲ ꓘꓶꓽ ꓐꓯ ꓕꓲ ꓗ ꓠꓲ ꓠꓲ ꓟꓯꓼ ꓮ ꓡꓲ ꓐꓯ ꓐꓯ ꓔ ꓠꓲ ꓮ ꓠꓴ ꓠꓴ ꓐꓰ ꓥꓪ ꓗꓷ ꓠꓲ ꓟꓲ ꓒ-ꓣ-ꓓꓲ ꓗꓪ ꓕꓲ ꓓꓶꓽ ꓠꓬꓹ ꓓꓴ ꓠꓬꓲ ꓠꓬꓲ ꓪꓴꓽ ꓧꓶ ꓠꓽ ꓖꓴ ꓗꓪ ꓠꓬꓹ ꓪꓴꓽ ꓠꓲ ꓟꓲ ꓐꓯ ꓙꓳ꓿ ꓮ ꓠꓯ ꓠꓲ ꓠꓴ ꓟ ꓫꓬꓹ ꓧꓪ ꓐꓴ ꓞꓰꓼ ꓝꓲ ꓥꓳ ꓡꓰ꓿ ꓮ ꓔ ꓠꓯ ꓮ ꓟꓲ ꓫꓬ ꓫꓵ ꓢꓴ ꓕꓲ ꓣꓳ ꓟ ꓔꓯ ꓠꓽ ꓠꓲ ꓬꓲ ꓫꓵꓻ ꓓꓴ ꓕꓲ ꓠꓽ ꓟ ꓗꓪ ꓗꓳ ꓓꓱ ꓔꓲ ꓖꓶ ꓠꓹ ꓟ ꓐꓱ ꓬꓲ ꓔꓯ ꓗꓹ ꓐꓯ ꓓꓴ ꓥꓳ꓿ ꓐꓯ ꓓꓴ ꓟ ꓜꓽ ꓟꓶ ꓠꓬꓲ ꓗꓪ ꓟꓽ ꓔꓲ ꓪ ꓫꓵ ꓡ ꓕꓽ ꓥ ꓕꓲ ꓟ ꓔꓯ ꓓꓴꓽ ꓙ ꓛꓲ ꓐꓯ ꓠꓯ ꓖꓯ ꓥꓳ ꓡꓰ꓿ ꓪꓴꓸ ꓡꓰ ꓡ ꓐꓯ ꓖꓶ ꓠꓲ ꓢꓯꓼ ꓟꓬ ꓠꓽ ꓠꓲ ꓪꓴ-ꓢ ꓐꓰ ꓗꓴꓸ ꓙꓲ ꓙꓳ ꓥ꓾ ꓮꓸ ꓫꓵ ꓗꓴꓸ ꓙꓲ ꓟꓽ ꓙꓳ ꓐꓯ ꓢꓲ ꓕꓲ ꓙꓽ ꓟꓶ ꓣꓳ꓿ ꓪꓴꓸ ꓟ ꓡꓰ ꓐꓰ ꓕꓲ ꓡꓰ ꓥꓪ ꓔꓱꓹ ꓔꓯ ꓐꓯ ꓖꓶ ꓠꓬ ꓠꓲ ꓟꓲ ꓠꓴ ꓐꓰ ꓥꓪ ꓠꓽ ꓠꓲ ꓒ-ꓣ-ꓓꓲ ꓗꓪ ꓗꓹ ꓪꓴꓽ ꓧꓶ ꓠꓽ ꓟꓶ ꓥꓳ ꓐꓯ ꓥꓳ ꓡꓰ ꓗꓷ꓿ ꓪꓴꓸ ꓟ ꓡꓰ ꓐꓰ ꓕꓲ ꓡꓰ ꓠꓲ ꓟꓲ ꓠꓴ ꓐꓰ ꓥꓪ ꓠꓬ ꓙꓲ-ꓢꓴ ꓡꓰ ꓠꓽ ꓖꓴ ꓖꓶ ꓔ ꓟ ꓖꓳ ꓟ ꓘꓴ ꓠꓯꓸ ꓪ ꓠꓽ ꓪ ꓡꓰ ꓠꓽ ꓟ ꓐꓱ ꓶ ꓠꓽ ꓠꓲ ꓠꓲ ꓟꓲ ꓢꓯꓼ ꓕꓵꓼ ꓙꓲ ꓡꓯꓼ ꓐꓳ ꓠꓲ ꓠꓴ ꓟ ꓫꓬꓹ ꓧꓪ ꓐꓴ ꓠꓽ ꓖꓴ ꓓꓰ ꓙꓳ ꓟ ꓥ꓿ ꓮ ꓡꓲ ꓐꓯ ꓐꓯ ꓔ ꓠꓽ ꓖꓴ ꓓꓰ ꓠꓽ ꓠꓲ ꓠꓬꓲ ꓙꓳ ꓙꓳ ꓐꓯ ꓢꓲ ꓠꓲ ꓣꓳ ꓠꓽ ꓟꓴꓽ ꓗꓪ ꓪꓴꓸ ꓡꓰ ꓗꓪ ꓪꓴꓸ ꓠꓽ ꓥ꓿ ꓠꓽ ꓖꓴ ꓓꓰ ꓠꓴ ꓡꓰ ꓙꓳ ꓡꓳ ꓠꓽ ꓣꓳ ꓐꓱ ꓶ ꓙꓳ ꓡꓳ ꓛꓱ ꓣꓳ ꓐꓱ ꓶ ꓠꓱ ꓗꓪ ꓙꓳ ꓫꓬ ꓟ ꓠꓲ ꓠꓴ ꓟ ꓫꓬꓹ ꓧꓪ ꓐꓴ ꓠꓲ ꓫꓸ ꓟꓬ ꓫꓸ ꓟ ꓠꓴ ꓶ ꓮ ꓠꓬ ꓟꓯꓼ ꓡꓰ ꓟꓯꓼ ꓠꓴ ꓠꓬꓲ ꓗꓪ ꓛꓲ ꓕꓲ ꓠꓬꓲ ꓗꓪ ꓢꓯꓼ ꓗ ꓣꓳ ꓫꓬ ꓟ ꓠꓽ ꓖꓴ ꓓꓰ ꓠꓽ ꓠꓲ ꓠꓬꓲ ꓗꓪ ꓙꓳ ꓟ ꓠꓲ ꓠꓴ ꓟ ꓫꓬꓹ ꓧꓪ ꓕꓽ ꓟꓲ ꓡꓰ ꓝꓲ꓿ ꓝꓲ ꓓꓴ ꓕꓳ ꓫꓵꓽ ꓕꓱ 55 56 ꓝꓲ ꓗꓪ ꓡꓰ ꓠꓲ ꓮꓸ ꓫꓵ ꓟꓸ ꓟꓲ ꓐꓳ ꓔ ꓟ ꓥ꓾ ꓢꓲ-ꓕꓲ-ꓩ ꓟꓸ ꓟꓲ ꓐꓳ ꓔꓳ꓿ ꓮ ꓕꓯ ꓢꓲ-ꓕꓲ-ꓩ ꓕꓲ ꓕꓲ ꓣꓳ ꓟ ꓖꓶ ꓠꓲ ꓟꓽ ꓥ꓿ ꓬꓲ ꓔꓯ ꓢꓰꓽ ꓟ ꓡꓳ ꓓꓰ ꓡꓰ ꓡꓳ ꓢꓰꓽ ꓠꓹ ꓟ ꓦꓬꓼ ꓠꓬꓲ ꓛꓲ ꓡ ꓔ ꓠꓽ ꓠꓲ ꓮ ꓬꓲ ꓬꓲ ꓮ ꓡꓲ ꓬꓰ ꓐꓯ ꓔ ꓟꓴꓽ ꓗꓪ ꓗꓪ ꓔ ꓥ ꓐꓰ ꓒ ꓡꓳꓸ ꓗꓷ ꓔ ꓠꓽ ꓠꓲ ꓥꓳ ꓡꓰ ꓮ ꓡꓲ ꓫꓵꓽ ꓕꓲ ꓟ ꓟꓳꓻ ꓗꓷ ꓥ ꓐꓯ ꓔ ꓠꓽ ꓪꓴ-ꓢ ꓬꓲ ꓐꓱ ꓡꓱ ꓡꓯꓼ ꓟ ꓐꓰ ꓬꓰ-ꓢꓴ ꓠꓬ ꓪꓴ-ꓢ ꓡꓯꓼ ꓤ ꓗꓪ ꓦꓲ ꓔꓬ ꓟ ꓔꓯ ꓥꓪ ꓟꓳꓻ ꓥ ꓕꓲ ꓐꓯ ꓢꓲ ꓢꓲ ꓙ ꓟꓳ ꓙ ꓗꓷ ꓠꓲ ꓪꓴꓸ ꓔ ꓠꓯ ꓠꓲ ꓬꓰ-ꓢꓴ ꓙꓲ-ꓢꓴ ꓬꓲ ꓡꓯꓼ ꓤ ꓕꓲ ꓛꓱ ꓗꓪ ꓐꓹ ꓐ ꓡꓯꓼ ꓤ ꓕꓲ ꓛꓱ ꓗꓪ ꓦꓲ ꓞꓹ ꓟ ꓔꓯ ꓬꓲ ꓟꓳꓻ ꓗꓷ ꓕꓽ ꓠꓽ ꓠꓲ ꓮ ꓠꓯ ꓫꓵꓻ ꓓꓴ ꓐꓯ ꓠꓽ ꓬꓲ ꓢꓰ ꓥꓳ꓿ ꓥ ꓠꓽ ꓠꓲ ꓠꓬ ꓠꓽ ꓖꓴ ꓓꓰ ꓟ ꓗꓪ ꓥ ꓐꓹ ꓐ ꓒ ꓕꓲ ꓥ ꓪꓴꓽ ꓧꓶ ꓠꓽ ꓪ ꓐꓯ ꓢꓯꓼ ꓖꓯ ꓡꓳ ꓓꓰ ꓕꓲ ꓕꓲ ꓙꓶ ꓤ ꓟ ꓡꓳ ꓓꓴ ꓡꓳ ꓡꓳ ꓥꓳ ꓕꓲ ꓕꓲ ꓐꓯ ꓗꓷ ꓙꓳ꓿ ꓪꓴꓸ ꓡꓰ ꓐꓯ ꓡꓯ ꓐꓯ ꓠꓯ ꓥ ꓟꓸ ꓟꓲ ꓑꓶꓸ ꓟꓽ ꓙꓳ ꓠꓯ ꓪꓴꓸ ꓔ ꓠꓽ ꓠꓲ ꓦ ꓑ ꓠꓯ ꓠꓬꓲ ꓟ ꓒꓴ ꓠꓹ ꓒꓴ ꓠꓲ ꓟꓸ ꓟꓲ ꓑꓶꓸ ꓟꓽ ꓙꓳ ꓢꓲ ꓕꓱ ꓚꓳ ꓐꓯ ꓔ ꓙꓽ ꓜꓲ ꓡꓰ ꓠꓹ ꓟ ꓐꓱ ꓢ ꓠꓯ ꓥ ꓠꓲ ꓠꓴ ꓟ ꓫꓬꓹ ꓧꓪ ꓐ ꓡꓰ ꓪꓴꓸ ꓔ ꓠꓽ ꓠꓲ ꓟꓽ ꓥ꓿ ꓮ ꓬꓲ ꓟꓴꓽ ꓗꓪ ꓗꓹ ꓘꓶꓽ ꓒꓴ ꓡ ꓓꓴ ꓔꓯ ꓥꓪ ꓟꓳꓻ ꓣꓳ ꓐꓳ ꓡ ꓞꓳ ꓮ ꓐꓲ ꓠꓬ ꓪꓴ-ꓢ ꓡꓯꓼ ꓤ ꓕꓲ ꓛꓱ ꓗꓪ ꓠꓬꓲ ꓠꓹ ꓔꓬ ꓟ ꓔꓯ ꓥꓪ ꓟꓳꓻ ꓣꓳ ꓐꓳ ꓐꓯ ꓕꓽ ꓬꓲ ꓦ ꓚꓰ ꓪꓴ-ꓢ ꓔꓯ ꓡꓯꓼ ꓙꓱ ꓖꓶ ꓔ ꓠꓽ ꓠꓲ ꓢꓴ ꓠꓲ ꓬꓲ ꓔꓯ ꓢꓰꓽ ꓗꓷꓳ꓿ ꓞꓰꓼ ꓡ ꓓꓴ ꓬꓰ ꓕꓽ ꓠꓽ ꓬꓲ ꓪꓽ ꓚꓱꓹ ꓬꓲ ꓪꓽ ꓔꓯ ꓖꓽ ꓖꓶ ꓟ ꓟꓽ ꓢꓷꓸ ꓠꓲ ꓣꓳ ꓫꓬ ꓟ ꓠꓬꓲ ꓐꓹ ꓐ ꓦꓲ ꓗꓪ ꓠꓽ ꓖꓴ ꓙꓳ ꓟ ꓬꓲ ꓪꓽ ꓟꓽ ꓢꓷꓸ ꓧꓪ ꓠꓲ ꓣꓳ ꓫꓬ ꓙꓳ ꓐꓳ ꓪꓴꓸ ꓡꓰ ꓐꓯˍ ꓐꓯ ꓠꓯ ꓖꓶ ꓥꓳ ꓡꓰ꓿ ꓳ ꓟꓽ ꓑꓶꓸ ꓓꓴ ꓠꓲ ꓢꓲ-ꓕꓲ-ꓩ ꓟꓵꓽ ꓙ ꓒ ꓢꓲ-ꓕꓲ-ꓩ ꓕꓲ ꓛꓲ ꓣꓳ ꓟ ꓠꓬ ꓢꓲꓽ ꓫꓬ ꓟ ꓦ ꓒ ꓑꓲꓸ ꓙꓳˍ ꓟ ꓑꓶꓸ ꓓꓴ ꓠꓲ ꓬꓲ ꓡꓳꓸ ꓟꓳˍ ꓟ ꓮꓽ ꓙꓵ ꓔꓯ ꓥ ꓟꓲ ꓬꓲ ꓟꓽ ꓫꓬ ꓧꓶꓸ ꓕꓯ ꓗꓪ ꓢꓷꓸ ꓙ ꓟꓳ ꓙ ꓔꓲ ꓫꓵꓽ ꓥ ꓠꓲ ꓠꓴ ꓟ ꓫꓬ ꓧꓪ ꓐꓴ ꓠꓽ ꓖꓴ ꓠꓽ ꓠꓲ ꓙꓳ ꓫꓬ ꓟꓽ ꓥ ꓐꓯ ꓢꓲ ꓬꓲ ꓢꓷꓸ ꓙ ꓟꓳ ꓙ ꓔꓲ ꓟ ꓔꓯ ꓟꓸ ꓟꓲ ꓡꓰ ꓠꓲ ꓠꓴ ꓟ ꓫꓬ ꓧꓪ ꓐꓴ ꓪꓴ-ꓢ ꓐꓯ ꓘꓶ ꓔꓯ ꓒ ꓟꓶ ꓕꓽ ꓠꓽ ꓠꓲ ꓬꓲ ꓟꓽ ꓐꓯ ꓔ ꓥ ꓟꓲ ꓮ ꓠꓯ ꓕꓲ ꓡꓰ ꓕꓽ ꓠꓽ ꓠꓲ ꓕꓲ ꓗꓪ ꓔ ꓓꓶꓽ ꓕꓲ ꓡꓰ ꓦ ꓐꓬꓱꓽ ꓟꓳꓻ ꓠꓬꓲ ꓫꓬ ꓐꓽ ꓐꓯ ꓠꓴ ꓔꓯ ꓓꓵꓽ ꓙ ꓕꓽ ꓮ ꓠꓬꓲ ꓟꓽ ꓞꓲ ꓠꓲꓹ ꓘꓪ ꓫꓸ ꓐꓳ ꓠꓲ ꓠꓹ ꓟ ꓫꓬ ꓧꓪ ꓐꓳ ꓐꓯ ꓓꓳ ꓟ ꓕꓲ ꓡꓰ ꓥꓳ꓿ ꓟ ꓕꓲ 25 ꓕꓱ 34 ꓝꓲ ꓗꓪ ꓡꓳꓸ ꓠꓬꓲ ꓕꓯ ꓥ ꓟꓲ ꓥ ꓖꓳ ꓕꓯ ꓪ ꓔꓲ ꓡꓰ ꓬꓲ ꓡꓯꓼ ꓙ ꓕꓲ ꓛꓳꓽ ꓗꓪ ꓔꓬ ꓢꓴ ꓔꓯ ꓥꓪ ꓐꓹ ꓐ ꓡꓰ ꓶꓼ ꓥꓳ ꓙꓱꓽ ꓖꓶ ꓔ ꓢꓴ ꓐꓴ ꓠꓴ ꓪꓽ ꓠꓬ ꓟꓵ ꓚꓰꓼ ꓟꓲ ꓮ ꓟꓲ ꓚꓰꓼ ꓕꓯ ꓡꓰ ꓠꓴ ꓪꓽ ꓐꓱ ꓶ ꓙꓽ ꓖꓶ ꓔ ꓟ ꓡꓯꓼ ꓪ ꓗꓴꓷꓼ ꓘꓳ ꓣꓴ ꓡꓯ ꓐꓳ ꓕꓲ ꓡꓰ ꓐꓯ꓿ ꓖꓳ ꓟ ꓑꓶꓸ ꓓꓴ ꓠꓲꓸ ꓟꓲ ꓣꓳ ꓐꓴ ꓕꓲ ꓣꓳ ꓡꓰ ꓛꓳ ꓔꓯ ꓠꓽ ꓠꓲ ꓣꓳ ꓐꓴ ꓔꓬ ꓠꓹ ꓟ ꓗꓴꓷꓼ ꓐꓯ ꓓꓴ ꓠꓽ ꓠꓲ ꓗꓸ ꓙꓽ ꓖꓶ ꓦꓴ ꓫꓬ ꓟ ꓠꓲ ꓠꓴ ꓟ ꓫꓬ ꓧꓪ ꓐꓴ꓿ ꓖꓳ ꓟ ꓑꓶꓸ ꓓꓴ ꓠꓲ ꓠꓴ ꓖꓳ ꓗꓪ ꓙꓰ ꓠꓹ ꓟ ꓐꓱ ꓶ ꓔꓯ ꓠꓴ ꓠꓲꓸ ꓟꓲ ꓮ ꓡꓲ ꓬꓰ ꓐꓯ ꓠꓴ ꓢꓯꓼ ꓕꓵꓼ ꓢꓲ ꓙꓬ ꓐꓯ ꓡꓳꓸ ꓗꓷ ꓟꓽ ꓙꓽ ꓓꓴ ꓟ ꓮꓽ ꓙꓵ ꓔꓯ ꓠꓲꓸ ꓟꓲ ꓠꓲ ꓠꓴ ꓟ ꓫꓬ ꓧꓪ ꓐꓴ꓿ ꓣꓳ ꓡꓳꓸ ꓗꓷ ꓟꓽ ꓐ ꓡ ꓕ ꓑꓳꓸ ꓠꓽ ꓠꓲ ꓣꓳ ꓐꓴ ꓐꓱ ꓶ ꓙꓽ ꓖꓶ ꓔ ꓟ ꓦꓲ ꓖꓳ ꓟ ꓗꓪ ꓠꓽ ꓠꓴ ꓫꓵꓻ ꓕꓲ ꓡꓰ ꓢ ꓟꓽ ꓥ ꓐꓯ ꓓꓴ ꓟ ꓡꓯꓼ ꓫꓵ ꓕꓲ ꓔꓲ ꓟꓸ ꓖꓶ꓿ ꓮ ꓟꓶ ꓖꓶ ꓓꓴ 21 ꓕꓱ 1 ꓝꓲꓸ ꓗꓪ ꓐꓰ ꓚꓬꓴ ꓡꓳꓹ ꓬꓰ ꓔ ꓓꓴ ꓡꓳꓸ ꓠꓬ ꓠꓽ ꓠꓲ ꓣꓳ ꓐꓴ ꓐꓱ ꓶ ꓙꓽ ꓖꓶ ꓔ ꓓꓴ ꓟ ꓟꓴꓽ ꓗꓪ ꓫꓵꓽ ꓟꓲ ꓠꓯ ꓫꓵꓽ ꓔꓯ ꓗꓽ ꓖꓴ ꓟꓳꓸ ꓖꓶ ꓠꓬ ꓐꓳ ꓠꓲ ꓠꓴ ꓟ ꓫꓬ ꓧꓪ ꓐꓴ꓿ ꓳ ꓟ ꓠꓽ ꓠꓲ ꓣꓳ ꓔꓶ ꓙꓱꓽ ꓥꓳ꓿ ꓣꓳ ꓐꓴ ꓐꓱ ꓶ ꓠꓽ ꓖꓴ ꓚꓵ ꓟ ꓠꓽ ꓠꓲ ꓖꓳ ꓟ ꓥꓳ ꓠꓲ ꓠꓴ ꓟ ꓫꓬ ꓧꓪ ꓐꓴ꓿ ꓖꓳ ꓟ ꓡꓰ ꓐꓰ ꓕꓲ ꓡꓰ ꓟꓲ ꓠꓯ ꓕꓱ ꓟ ꓠꓽ ꓠꓲ ꓔ ꓑꓳ ꓡꓲ ꓟ ꓡꓰ ꓐꓰ ꓡꓲ ꓢꓲ ꓠꓬꓲ ꓕꓲ ꓡꓰ ꓐꓯ ꓥ ꓟꓴꓽ ꓖꓪ ꓖꓪ ꓠꓴ ꓗꓪ ꓔ ꓑꓳ ꓪ ꓡꓰ ꓕꓲ ꓡꓰ ꓡꓲ ꓢꓲ ꓠꓬꓲ ꓫꓬ ꓔꓯ ꓬꓰ ꓢꓲ ꓠꓬꓲ ꓬꓲ ꓫꓵꓼ ꓑꓶꓸ ꓡꓰ ꓥ ꓕꓲ ꓡꓰ ꓐꓱ ꓡꓰ ꓖꓯ꓿ ꓳ ꓟ ꓡꓰ ꓐꓰ ꓕꓲ ꓡꓰ ꓠꓽ ꓬꓲ ꓫꓵꓼ ꓖꓳ ꓟ ꓘꓴ ꓠꓯꓸ ꓗꓪ ꓠꓽ ꓠꓲ ꓣꓳ ꓐꓴ ꓮ ꓡꓲ ꓕꓲ ꓫꓵꓽ ꓬꓰ ꓢꓲ ꓙꓰ ꓡꓯ ꓐꓯ ꓐꓯ ꓕꓽ ꓠꓽ ꓠꓲ ꓮ ꓠꓯ ꓣꓳ ꓐꓴ ꓠꓲꓹ ꓫꓸ ꓗꓷ ꓟ ꓮꓽ ꓙꓵ ꓔꓯ ꓠꓲꓹ ꓗꓴ ꓟꓬ ꓗꓴ ꓖꓶ ꓢꓲ ꓟꓬ ꓐꓲ ꓓꓳ ꓗꓷ ꓟ ꓮꓽ ꓙꓵ ꓔꓯ ꓬꓲ ꓠꓲ ꓢꓲ ꓖ ꓙꓰ ꓐꓳ꓿ ꓫꓸ ꓟ ꓟꓽ ꓙꓳ꓾ ꓠꓲꓹ ꓥꓪ ꓟ ꓟꓽ ꓙꓳ꓿ ꓖꓳ ꓟ ꓗꓪ ꓠꓴ ꓒ ꓪꓴꓽ ꓧꓶ ꓠꓽ ꓪ ꓡꓯ ꓔ ꓠꓴ ꓕꓲ ꓞꓲꓼ ꓡꓱꓸ ꓗꓹ ꓛꓲ ꓥꓳ꓿ ꓕꓱ ꓡꓱ ꓐꓯ ꓕꓱ ꓥ ꓠꓽ ꓠꓲ ꓪꓴꓸ ꓡꓰ ꓐꓯ ꓠꓲ ꓐꓯ ꓠꓲ ꓗꓷ꓿ ꓮ ꓑꓶꓸ ꓓꓴ ꓠꓲ ꓟꓶ ꓖꓶ ꓓꓴ ꓕꓳ ꓶ 21 ꓕꓱ ꓡꓱꓸ ꓔꓯ ꓠꓴ ꓪꓽ ꓵ ꓠꓬꓲ ꓗꓹ꓿ ꓥ ꓠꓽ ꓠꓲ ꓕꓲ ꓔꓲ ꓙꓽ ꓟꓳ꓿ ꓪꓴꓸ ꓔ ꓥ ꓠꓽ ꓠꓲ ꓢꓴ ꓑ ꓐꓯ ꓡꓰ ꓐꓯ ꓠꓯ ꓗꓹ ꓟꓯꓼ ꓚꓰꓼ ꓥꓳ ꓡꓰ ꓟꓲ ꓫꓵ ꓟ ꓔꓯ ꓥ ꓮꓽ ꓘꓶꓸ ꓥ ꓞꓲꓼ ꓟ ꓔꓯ ꓠꓲ ꓮꓽ ꓘꓶꓸ ꓠꓴ ꓫꓬꓼ ꓐꓯ ꓥꓳ ꓡꓰ ꓥ ꓕꓲ ꓞꓲꓼ ꓕꓲ ꓡꓰ ꓐꓯ ꓟꓸ ꓪꓴꓽ ꓠꓬꓲ ꓫꓵꓽ ꓥꓳ꓿ ꓪꓴꓸ ꓔ ꓥ ꓠꓴ ꓮ ꓟ ꓔꓯ ꓮ ꓟ ꓐꓳ ꓥ ꓔꓯ ꓟꓲ ꓫꓵ ꓕꓲ ꓗꓶꓸ ꓔꓲ ꓮꓽ ꓖꓶ ꓜꓽ ꓡꓰ ꓐꓳ ꓐꓯ ꓔ ꓮ ꓟ ꓖꓶ ꓫꓸ ꓔ ꓥꓳ ꓢꓯ꓿ ꓪꓴꓸ ꓔ ꓮꓸ ꓫꓵ ꓟꓽ ꓖꓴ ꓜꓽ ꓪꓴꓸ ꓫꓬ ꓠꓲ ꓮ ꓟ ꓐꓳ ꓖꓴ ꓜꓽ ꓡꓰ ꓐꓳ ꓐꓯ ꓔ ꓮ ꓠꓯ ꓥ ꓜꓽ ꓟꓶ ꓡꓰ ꓮ ꓟ ꓒꓴ ꓟꓽ ꓙꓳ꓿ ꓕꓱ ꓮꓸ ꓫꓵ ꓡꓰ ꓟꓽ ꓪꓴꓻ ꓪ ꓢꓲ ꓙꓱ ꓔꓲ ꓟ ꓗꓪ ꓕꓲ ꓐꓯ ꓪꓴꓸ ꓔ ꓠꓽ ꓠꓲ ꓪꓴꓸ ꓐꓯ ꓠꓽ ꓠꓲ ꓮ ꓟ ꓥ ꓠꓴ ꓔꓯ ꓕꓲ ꓘꓶꓽ ꓡꓰ ꓠ ꓠꓬꓲ ꓠꓲ ꓕꓲ ꓐꓯ ꓖꓴ꓿ ꓮ ꓟ ꓟꓴꓽ ꓗꓪ ꓗꓴꓷꓼ ꓗꓪ ꓟꓴꓽ ꓗꓪ ꓫꓵꓽ ꓟꓲ ꓠꓯ ꓫꓵꓽ ꓙꓳ ꓐꓯ ꓠꓴ ꓟ ꓪꓴꓸ ꓗꓪ ꓡꓰ ꓟꓲꓽ ꓫꓵ ꓟ ꓙꓳ ꓕꓲ ꓐꓯ ꓖꓴ ꓥ ꓬꓲ ꓔꓯ꓿ ꓪꓴꓸ ꓔ ꓥ ꓠꓴ ꓮ ꓟ ꓠꓽ ꓟꓲꓽ ꓫꓵ ꓖꓶ ꓐꓯ ꓖꓴ ꓟꓽ ꓓ ꓙꓳ ꓠꓯ ꓖꓶ ꓠꓴ ꓜꓽ ꓟꓽ ꓖꓲ ꓟ ꓡꓰ ꓠꓯ ꓕꓲ ꓐꓯ ꓡꓳ ꓡꓯ ꓧꓪ꓿ ꓪꓴꓸ ꓔ ꓠꓽ ꓠꓲ ꓗꓹ ꓛꓲ ꓠꓬ ꓜꓲ ꓢꓲ ꓠꓯ ꓮ ꓟ ꓥ ꓟꓲ ꓟꓲ ꓫꓵ ꓖꓶ ꓠꓲ ꓠꓬ ꓜꓽ ꓬꓰ ꓟꓲꓽ ꓫꓵ ꓟ ꓟꓽ ꓛꓵ ꓪꓴ ꓕꓲ ꓐꓯ ꓩꓴ꓿ ꓪꓴꓸ ꓔ ꓥ ꓠꓽ ꓠꓲ ꓕꓲ ꓗꓹ ꓫꓵ ꓠꓬ ꓖꓶ ꓟꓲꓽ ꓫꓵ ꓕꓲ ꓟ ꓔꓯ ꓠꓲ ꓮ ꓠꓬꓲ ꓟꓽ ꓞꓲ ꓗꓴꓷ ꓓ ꓪꓴꓸ ꓡꓰ ꓠꓲ ꓥꓳ ꓡꓰ ꓕꓲ ꓠꓬꓲ ꓡꓰ ꓕꓲ ꓠꓬꓲ ꓜꓽ ꓖꓬ ꓪꓴꓽ ꓜꓽ ꓡ ꓢꓴ ꓟꓽ ꓙꓳ ꓓꓴ ꓟ ꓡꓰ ꓥꓳ꓿ ꓢꓴ ꓜꓽ ꓬꓹ ꓙꓳ ꓐꓯ ꓕꓽ ꓥ ꓔꓯ ꓔꓯ ꓜꓽ ꓟꓳ ꓢꓴ ꓫꓵ ꓡ꓿ ꓮ ꓕꓽ ꓟꓲꓽ ꓫꓵ ꓜꓽ ꓠ ꓗꓹ ꓟ ꓠꓲ ꓩꓲ-ꓢꓲ-ꓐꓴ ꓟ ꓗꓪ ꓕꓽ ꓗꓷ ꓥ ꓟꓶ ꓡꓴꓽ ꓡ ꓕꓽ ꓠꓴ ꓪꓽ ꓚꓱꓹ ꓙꓳ ꓡ ꓥ꓿ ꓪꓴꓸ ꓟ ꓕꓲ ꓘꓶꓽ ꓟ ꓟꓸ ꓪꓽ ꓦ ꓢ ꓠꓲ ꓥ꓿ ꓪꓴꓸ ꓕꓽ ꓠꓲ ꓠꓲ ꓮ ꓡꓲ ꓔ ꓐꓯ ꓠꓽ ꓠꓲ ꓖꓳ ꓗꓪ ꓠꓲꓹ ꓟ ꓟꓽ ꓙꓳ ꓙꓳ꓾ ꓫꓸ ꓙꓵ ꓟ ꓟꓽ ꓙꓳ ꓙꓳ꓾ ꓦꓲ ꓟꓶ ꓟ ꓟꓽ ꓙꓳ꓾ ꓠꓹ ꓟ ꓟꓽ ꓙꓳ꓾ ꓮꓸ ꓫꓵ ꓠꓲ ꓟꓽ ꓙꓳ ꓥꓳ ꓢꓯꓼ ꓖꓶ꓿ ꓪꓴꓸ ꓕꓽ ꓠꓽ ꓠꓲ ꓮ ꓠꓯ ꓥ ꓜꓽ ꓗꓴꓷꓼ ꓔ ꓓꓴ ꓠꓽ ꓠꓬꓲ ꓗꓪ ꓛꓲ ꓕꓽ ꓥ ꓗꓹ ꓜꓽ ꓪꓳ ꓫꓬ ꓟ ꓐꓯ ꓕꓽ ꓥ ꓕꓲ ꓠꓹ ꓔ ꓓꓴ ꓕꓲ ꓠꓬꓲ ꓟ ꓡꓰ ꓠꓬꓲ ꓗꓴꓷꓼ ꓠꓬꓲ ꓟ ꓔꓯ ꓥ ꓘꓶꓸ ꓢꓲꓽ ꓙꓰ ꓪꓳ ꓫꓬ꓿ ꓪꓴꓸ ꓕꓽ ꓮ ꓟꓶ ꓖꓶ ꓠꓲ ꓥ ꓕꓲ ꓗꓪ ꓠꓬꓹ ꓐꓰ ꓖꓶ ꓠꓲ ꓮꓽ ꓘꓶꓸ ꓜꓽ ꓪ ꓡꓰ ꓥ ꓠꓴ ꓟ ꓔꓯ ꓡꓰ ꓢꓲꓽ ꓙꓰ ꓐꓳ ꓠꓲ ꓠꓴ ꓟ ꓫꓬꓹ ꓧꓪ ꓐꓳ꓿ ꓮ ꓠꓬꓲ ꓮ ꓠꓬꓲ ꓒꓵꓽ ꓫꓵ ꓔꓲ ꓥ ꓔꓯ ꓖꓶ ꓜꓽ ꓡ ꓟꓴ ꓐꓯ ꓓꓴ ꓟ ꓠꓯ ꓖꓶ ꓥ꓿ ꓪꓴꓸ ꓡꓰ ꓙꓽ ꓟꓶ ꓡ ꓕꓽ ꓠꓽ ꓠꓲ ꓮ ꓫꓵ ꓖꓶ ꓠꓲ ꓘꓪ ꓫꓵ ꓥ ꓖꓶ ꓥ ꓐꓱ ꓶ ꓜꓽ ꓖꓶ ꓔ ꓠꓴ ꓗꓴꓷꓼ ꓖꓳ ꓟ ꓔꓯ ꓥ ꓘꓳ ꓣꓴ ꓟꓶ ꓕꓽ ꓥ ꓟꓲ ꓠꓯ ꓕꓱ ꓟ ꓗꓪ ꓫꓸ ꓙꓵ ꓖꓶ ꓦꓲ ꓗꓪ ꓕꓲ ꓗꓪ ꓟ ꓥ ꓟꓽ ꓢꓲ ꓡꓰ ꓠꓲ ꓬꓲ ꓖ ꓑꓲ ꓛꓲ ꓕꓲ ꓕꓴ ꓔ ꓪꓴ ꓡꓰ ꓥ ꓟ ꓥ꓿ ꓠꓬꓲ ꓖ ꓪꓴ-ꓢ ꓠꓲ ꓙꓽ ꓖꓶ ꓔ ꓠꓴ ꓦꓲ ꓪ ꓠꓽ ꓠꓲ ꓫꓵ ꓡꓰ ꓐꓱ ꓡꓱ ꓘꓳ ꓐꓯ ꓟ ꓢꓯꓼ ꓖꓶ ꓮ ꓠꓽ ꓜ ꓖꓴ ꓟ ꓠꓲ ꓫꓵ ꓫꓸ ꓡꓰ ꓐ ꓡꓰ ꓞ ꓑ ꓡꓰ ꓔ ꓕꓽ ꓪꓴꓸ ꓟ ꓗꓪ ꓖꓬ ꓠꓴ ꓟꓽ ꓙꓽ ꓟꓶ ꓢꓲ ꓠꓲ ꓠꓴ ꓔꓲ ꓗꓪ ꓫꓸ ꓙꓵ ꓟ ꓗꓪ ꓠꓬꓹ ꓜꓽ ꓐꓯ꓿ ꓮ ꓠꓽ ꓟꓶ ꓣꓳ ꓕꓲ ꓗꓪ ꓠꓬꓹ ꓓꓳ ꓡꓰ ꓠꓬꓹ ꓜꓲ ꓣꓳ ꓡꓰ ꓖꓯ꓿ ꓛꓬ ꓟꓵ ꓟ ꓗꓪ ꓡꓯꓼ ꓧꓪ ꓠꓴ ꓮ ꓡꓲ ꓢꓲ ꓠꓬꓹ ꓬꓰ ꓐꓯ ꓥ ꓠꓴ ꓥ ꓖꓳ ꓗꓪ ꓠꓬꓹ ꓟꓽ ꓢꓷ꓿ ꓮ ꓞꓳ ꓞꓳ ꓗ ꓡ ꓕꓲ ꓜꓴ ꓟ ꓐꓯ ꓓꓳ ꓠꓽ ꓮ ꓡꓳ ꓟꓸ ꓟ ꓠꓴ ꓧꓪ ꓠꓲ ꓙꓽ ꓫꓸ ꓔ ꓥꓳ ꓥ ꓠꓴ ꓟꓽ ꓙꓽ ꓫꓸ ꓔ ꓦꓴ ꓔꓶ ꓟꓽ ꓫꓵ ꓐꓯ ꓠꓴ ꓟ ꓖꓶ꓿ ꓪꓴꓸ ꓡꓰ ꓐꓱ ꓥ ꓔꓯ ꓠꓯ ꓥ ꓥ ꓔꓯ ꓡꓯꓼ ꓡꓯꓼ ꓟꓳꓼ ꓡꓳ ꓫꓬ ꓟ ꓦꓴ ꓔꓶ ꓡꓰ ꓟꓽ ꓫꓵ ꓙꓳ꓿ ꓮ ꓠꓽ ꓐꓲ ꓓꓲ ꓢꓯꓼ ꓠꓲ ꓟꓽ ꓫꓵ ꓐꓯ ꓓꓴ ꓠꓲ ꓠꓴ ꓙꓬ ꓠꓴ ꓟꓽ ꓖꓲ ꓐꓯ ꓗꓹ ꓠꓴ ꓔꓳ ꓞꓳ ꓫꓴ ꓕꓲ ꓐꓱ꓿ ꓮ ꓠꓯ ꓪꓴꓸ ꓟ ꓔꓯ ꓓꓵꓽ ꓙꓽ ꓠꓬꓲ ꓔ ꓠꓴ ꓮꓽ ꓙꓳ ꓟꓶ ꓫꓴ ꓟ ꓥ ꓠꓽ ꓠꓲ ꓟꓽ ꓥ ꓟ ꓥ ꓠꓽ ꓠꓲ ꓟꓲ ꓠꓯ ꓕꓱ ꓟ ꓗꓪ ꓫꓸ ꓙꓵˍ ꓟ ꓖꓶ ꓮꓸ ꓓꓲꓽ ꓔꓲ ꓫꓸ ꓙꓵ ꓠꓬꓲ ꓪ꓿ ꓜꓽ ꓟꓽ ꓡꓳꓻˍ ꓟ ꓦꓬꓼ ꓠꓬꓲ ꓖꓶ ꓮꓸ ꓓꓲꓽ ꓔꓲ ꓗꓳꓸ ꓪ ꓪ꓿ ꓖꓪ ꓟꓽ ꓪꓳꓸ ꓫꓵꓽ ꓦꓬꓼ ꓠꓬꓲ ꓖꓶ ꓮꓸ ꓓꓲꓽ ꓗꓳꓸ ꓪ ꓥ ꓐꓱ ꓶ ꓠꓬ ꓕꓲ ꓞꓲꓼ ꓖꓪ ꓟꓽ ꓛꓵˍ ꓠꓴ ꓟ ꓗꓪ ꓥꓳ ꓡꓰ ꓐꓱ ꓡꓱ ꓡꓱ ꓔ ꓓꓴ ꓟ ꓠꓴ ꓮ ꓟꓶ ꓮꓸ ꓔꓳꓸ ꓒꓵꓽ ꓐꓶ ꓗ ꓢꓴ ꓕꓲ ꓣꓳ ꓔꓯ ꓥ ꓓꓵꓽ ꓙ ꓠꓬꓲꓳ꓿ ꓮꓸ ꓔꓳꓸ ꓒꓵꓽ ꓐꓶ ꓛꓲ ꓮꓸ ꓙꓬ ꓙꓱꓽ ꓡꓰ ꓐꓶ ꓛꓲ ꓙꓳ ꓐꓳ ꓞꓰꓽ ꓞꓰꓽ ꓟꓽ ꓠ ꓞꓰꓽ ꓐꓯ ꓞꓻ ꓫꓵ ꓡ ꓪ꓿ ꓳ ꓡꓰ ꓔ ꓓꓴ ꓦꓬꓼ ꓠꓬꓲ ꓗꓪ ꓠꓽ ꓐ ꓖꓶ ꓢꓴ ꓠꓽ ꓮ ꓣꓳ ꓤ ꓥ ꓙꓳ꓿ ꓮ ꓟꓲ꓿ ꓐ ꓖꓶ ꓢꓴ ꓮ ꓣꓳ ꓤ ꓙꓳ꓿ ꓠꓴ ꓟꓶ ꓠꓬꓲ ꓗꓪ ꓮꓸ ꓔꓳꓸ ꓡꓰ ꓣꓱꓽ ꓟꓽ ꓬꓰ ꓓꓴ ꓘꓴꓽ ꓠꓯꓸꓼ ꓗꓪ ꓠꓴ ꓟꓽ ꓖꓲ ꓝꓸ ꓡꓰ ꓗꓪ ꓖꓬ ꓐꓯˍ ꓠꓲꓹ ꓠꓴ ꓟꓽ ꓫꓬꓼ ꓧꓪ ꓐꓴ ꓠꓽ ꓖꓴ ꓓꓰ ꓙꓳˍ ꓡꓳ꓿ ꓙꓲ-ꓢꓴ ꓐꓴ ꓐꓱ ꓶ ꓠꓬ ꓠꓽ ꓖꓴ ꓓꓰ ꓙꓳˍ ꓡꓳ꓿ ꓖꓳ ꓟ ꓑꓶꓸ ꓓꓴ ꓠꓲ ꓠꓽ ꓖꓴ ꓓꓰ ꓖꓳ ꓟ ꓗꓪ ꓠꓴ ꓠꓲꓹ ꓟꓲ ꓛꓲ ꓕꓳꓼ ꓕꓳꓼ ꓔꓬ ꓟ ꓑꓶꓸ ꓓꓴ ꓠꓲ ꓟꓽ ꓠꓽ ꓪ ꓔ ꓑꓳꓸ ꓠꓲ ꓠꓲꓹ ꓟ ꓕꓽ ꓙꓬ ꓡꓰ ꓝꓲ꓿ ꓖꓳ ꓟ ꓔꓯ ꓡꓯꓼ ꓫꓵ ꓑꓵ ꓙꓰ ꓢꓲ ꓠꓬꓲ ꓠꓽ ꓖꓴ ꓓꓰ ꓟꓶˍ ꓟ ꓦꓬꓼ ꓠꓬꓲ ꓗꓪ ꓛꓲ ꓣꓳ ꓐꓴ ꓠꓲꓹ ꓟ ꓟꓽ ꓙꓬ ꓙꓰ ꓡꓯ ꓟ ꓣꓳ ꓬꓰ ꓔ ꓟ ꓮꓽ ꓙꓵ ꓠꓬ ꓠꓽ ꓖꓴ ꓓꓰ ꓖꓳ ꓟ ꓗꓪ ꓓꓵꓽ ꓬꓰˍ ꓟ ꓦꓬꓼ ꓠꓬꓲ ꓗꓪ ꓖꓳ ꓗꓪ ꓞꓳ ꓬꓰ ꓓꓴ ꓥ ꓟ ꓣꓳ ꓔꓯꓹ ꓓꓵꓽ ꓬꓰ ꓓꓴ ꓥ ꓟ ꓖꓳ ꓟ ꓑꓶꓸ ꓓꓴ ꓐ ꓡ ꓕ ꓑꓳꓸ ꓠꓽ ꓠꓲ ꓥꓪ ꓠꓬ ꓙꓲ-ꓢꓴ ꓕꓲ ꓣꓳ ꓥ ꓟ ꓑꓶꓸ ꓓꓴ ꓠꓲ ꓠꓽ ꓖꓴ ꓓꓰ ꓖꓳ ꓟ ꓠꓯꓸꓼ ꓗꓪ ꓥꓪ ꓙꓰ ꓠ ꓗꓹ ꓡꓳ꓿ ꓠꓲꓸ ꓟꓲ ꓫꓵꓻ ꓢꓴ ꓮꓽ ꓙꓵ ꓠꓬ ꓣꓳ ꓐꓴ ꓔꓯ ꓡꓳꓸ ꓠꓬꓹ ꓔꓬ ꓡꓳ꓿ ꓠꓽ ꓖꓴ ꓓꓰ ꓖꓳ ꓟ ꓗꓪ ꓐꓰ ꓮ ꓔ ꓠꓽ ꓠꓲ ꓫꓵꓻ ꓢꓴ ꓐꓴ ꓣꓳ ꓐꓴ ꓔꓯ ꓡꓳꓸ ꓠꓬꓹ ꓔꓬ ꓐꓯ ꓔ ꓠꓴ ꓓꓰꓽ ꓗ ꓠꓯ ꓠꓴ ꓧꓶꓸ ꓙꓰ ꓫꓵꓻ ꓗ ꓠꓯ ꓥ ꓠꓴ ꓟ ꓫꓵꓻ ꓢꓴ ꓐꓯ ꓢꓴ ꓙꓳˍ ꓡꓰ ꓟꓲ ꓢꓷꓸ ꓥ꓿ ꓮ ꓡꓲ ꓟꓸ ꓗꓹ ꓟ ꓐ ꓡ ꓟ ꓦ ꓑꓸ ꓤ ꓔꓲ ꓗꓪ ꓙꓳ ꓓꓳ ꓕꓽ ꓡꓰ ꓫꓵꓽ ꓪ ꓓꓳ ꓡ ꓠꓹ ꓢꓲ ꓪꓴꓸ ꓟ ꓑꓶꓸ ꓓꓴ ꓠꓲ ꓣꓳ ꓠꓽ ꓠꓲ ꓮ ꓕꓯ ꓥ ꓟꓲ ꓜꓽ ꓖꓶ ꓓꓳ ꓡꓰ ꓢꓴ ꓬꓰ ꓠꓹ ꓔ ꓣꓳ ꓫꓸ ꓟ ꓟꓬ ꓐꓲ ꓕꓲ ꓟ ꓔꓯ ꓫꓵꓹ ꓖꓶ ꓢꓴ ꓣꓳ ꓠꓲꓹ ꓥꓪ ꓟ ꓔꓯ ꓠꓲꓹ ꓗꓴ ꓖꓶ ꓢꓴ ꓙꓳˍ ꓟ ꓟꓵꓽ ꓗꓪ ꓣꓳ ꓐꓴ ꓔꓯ ꓙꓽ ꓖꓶ ꓖꓶ ꓔ ꓟ ꓡꓰ ꓐꓰ ꓡ-ꓢ-ꓣꓴ ꓢꓲ ꓠꓲ ꓞꓳ ꓐꓳ ꓒ ꓔꓯ ꓓꓵꓽ ꓙꓽ ꓠꓬꓲ ꓡꓰ ꓟꓶ ꓥ ꓠꓽ ꓖꓴ ꓓꓰ ꓙꓳˍ ꓥ ꓪꓴꓸ ꓗꓪ ꓠꓴ ꓪꓽ ꓙꓳ ꓗꓹ ꓙꓳ ꓫꓬ ꓟ ꓮ-ꓐ-ꓡ-ꓦ ꓐꓯ ꓠꓽ ꓥ ꓠꓽ ꓠꓲ ꓔꓲ ꓗꓪ ꓠꓽ ꓠꓲ ꓥ ꓠꓽ ꓠꓴ ꓕꓲ ꓠꓬ ꓙꓵꓹ ꓫꓵ ꓔꓯ ꓥ ꓙꓵꓹ ꓫꓵ ꓟꓽ ꓟꓳꓻ ꓟ ꓐꓹ ꓐ ꓡꓰ ꓥ ꓔꓯ ꓙꓽ ꓖꓶ ꓖꓶ ꓟ ꓟꓵꓽ ꓖꓳ ꓟ ꓔꓯ ꓢꓲ ꓥ ꓠꓽ ꓢꓲ ꓙꓲꓳ ꓫꓬ ꓐꓯ ꓢꓯꓼ ꓕꓲ ꓐꓯ ꓪꓴꓸ ꓟ ꓑꓶꓸ ꓓꓴ ꓕꓲ ꓟꓬ ꓫꓵꓽ ꓟ ꓗꓪ ꓠꓴ ꓮ ꓡꓲ ꓕꓲ ꓫꓵꓽ ꓟ ꓔꓯ ꓢꓲ ꓙꓬ ꓢꓲ ꓙꓬ ꓐꓯ ꓟꓲꓽ ꓫꓵꓸ ꓙꓽ ꓪ ꓠꓽ ꓟ ꓐꓱ ꓶ ꓥꓳ ꓐꓯ ꓶ ꓙꓳˍ ꓥꓳ ꓡꓰ꓿ ꓮ ꓕꓽ ꓠꓽ ꓠꓲ ꓥꓳ ꓠꓲ ꓠꓴ ꓟ ꓫꓬꓹ ꓧꓪ ꓐꓴ ꓠꓲꓹ ꓟꓲ ꓣꓳ ꓙꓲ-ꓢꓴ ꓐꓴ ꓐꓱ ꓶ ꓠꓽ ꓠꓲ ꓠꓽ ꓖꓴ ꓓꓰ ꓟ ꓙꓳˍ ꓟ ꓥ꓿ ꓣꓳ ꓡꓳꓹ ꓬꓰ ꓠꓴ ꓕꓱ ꓗꓪ ꓟꓽ ꓥ ꓟ꓾ ꓣꓳ ꓬꓲ ꓡꓳꓹ ꓬꓰ ꓖꓴ ꓕꓱ ꓗꓪ ꓟꓽ ꓙꓳˍ ꓟ꓿ ꓟꓽ ꓦ ꓡꓱ ꓢꓴ ꓐꓴ ꓠꓽ ꓠꓲ ꓮ ꓡꓲ ꓗꓹ ꓥ ꓐꓯ ꓕꓽ ꓠꓽ ꓠꓲ ꓟꓽ ꓥ꓿ ꓫꓵꓻ ꓕꓽ ꓡꓳꓹ ꓬꓰ ꓬꓲ ꓪꓽ ꓔꓯ ꓟꓽ ꓥ ꓪꓴꓸ ꓐꓯ ꓠꓯ ꓮꓸ ꓠꓽ ꓑꓲꓸ ꓬꓰ ꓞꓳ ꓤ ꓑꓲꓸ ꓬꓰ ꓙꓲˍ ꓟ ꓬꓰ ꓕꓽ ꓙꓲˍ ꓟ ꓪ ꓬꓰ ꓕꓱ ꓡꓰ ꓥ꓿ ꓣꓳ ꓠꓽ ꓠꓲ ꓖꓳ ꓡꓱ ꓟꓽ ꓥ꓿ ꓙꓲˍ ꓟ ꓬꓰ ꓐꓯ ꓠꓽ ꓠꓲ ꓐꓹ ꓐ ꓡꓰ ꓙꓽ ꓖꓶ ꓔ ꓠꓴ ꓗꓪ ꓪꓴꓽ ꓧꓶ ꓠꓽ ꓟꓽ ꓙꓲˍ ꓥꓳ ꓐꓯ ꓥꓳ ꓐꓯ ꓠꓽ ꓠꓲ ꓢꓸ ꓓꓯ ꓐꓱ ꓶ ꓙꓽ ꓖꓶ ꓔ ꓓꓴ ꓟ ꓗꓪ ꓦꓴ ꓔꓶ ꓟꓽ ꓫꓸ ꓠꓴ ꓗꓪ ꓠꓴ ꓙꓬ ꓕꓱ ꓡꓯ ꓥꓳ ꓡꓯ ꓖꓶ ꓪꓴ-ꓢ ꓣꓱꓽ ꓛꓰ ꓟꓶ ꓝꓲ ꓪꓽ ꓘꓪ ꓠꓲ ꓥꓪ ꓢꓲ ꓒꓽ ꓥꓪ ꓪꓴ-ꓢ ꓳ ꓠꓴ ꓣꓱꓽ ꓛꓰ ꓠꓽ ꓟ ꓑꓶꓸ ꓓꓴ ꓠꓴ ꓔꓯ ꓫꓸ ꓟ ꓡꓳ꓿ ꓥꓪ ꓠꓴ ꓙꓲ-ꓢꓴ ꓐꓱ ꓶ ꓚꓵ ꓠꓬ ꓠꓽ ꓖꓴ ꓓꓰ ꓙꓳˍ ꓐꓷ꓿ ꓥꓪ ꓠꓴꓽ ꓢꓯꓸ ꓠꓬꓲˍ ꓟ ꓕꓱ ꓟ ꓖꓶ ꓠꓲ ꓠꓽ ꓖꓴ ꓓꓰ ꓖꓳ ꓟ ꓗꓪ ꓙꓰ ꓠꓹ ꓟ ꓐꓱ ꓛꓲ ꓕꓳ ꓔꓯ ꓡꓯꓼ ꓫꓵ ꓧꓹ ꓙꓰ ꓔꓬ ꓓꓴ ꓟ ꓥ꓿ ꓖꓳ ꓟ ꓑꓶꓸ ꓓꓴ ꓪꓴꓽ ꓢꓴ ꓣꓳ ꓢꓴ ꓐꓯ ꓓꓴ ꓟꓽ ꓙꓳˍ꓿ ꓥꓪ ꓢꓲ ꓒꓽꓳ ꓠꓴ ꓟꓲꓽ ꓚꓬ ꓗꓪ ꓪꓴꓽ ꓧꓶ ꓠꓽ ꓠꓹ ꓟ ꓐꓱ ꓶ ꓠꓬ ꓠꓲꓸ ꓟꓲ ꓪ ꓐꓯˍ ꓡꓰ ꓐꓹ ꓐ ꓪꓴ-ꓢ ꓠꓴ ꓠꓯꓸꓼ ꓗꓪ ꓥꓪ ꓠꓴꓽ ꓓꓵꓽ ꓦ ꓠ ꓔ꓾ ꓠꓴ ꓢꓯꓼ ꓟꓬ ꓕꓳ ꓶ ꓗꓪ ꓖꓶ ꓟꓲ ꓙꓳ ꓠ ꓔ꓾ ꓠꓴ ꓟꓴꓽ ꓗꓪ ꓫꓵꓽ ꓟꓲ ꓠꓯ ꓫꓵꓽ ꓥꓪ ꓠꓴꓽ ꓐꓱ ꓶ ꓙꓽ ꓖꓶˍ ꓟ ꓥ꓾ ꓢꓴ ꓐꓱ ꓶ ꓟꓽ ꓥ꓾ ꓥꓪ ꓐꓱ ꓶ ꓥ ꓐꓯ ꓢꓲ ꓓꓵꓽ ꓙꓽ ꓢꓲ ꓠꓬꓲ ꓡꓯꓼ ꓫꓵ ꓥꓪ ꓤꓶꓻ ꓦꓬꓼ ꓠꓬꓲ ꓠꓯꓸꓼ ꓗꓪ ꓥꓪ ꓫꓬꓹ ꓔꓱꓹ ꓠ ꓔ ꓟ ꓮ ꓡꓲ ꓫꓵꓽ ꓙꓳˍ ꓐꓯˍ ꓟ ꓔꓯ ꓡꓯꓼ ꓫꓵ ꓓꓵꓽ ꓙꓽ ꓢꓲ ꓠꓬꓲ ꓫꓬꓹ ꓔꓱꓹ ꓢꓲ ꓠꓬꓲ ꓠꓽ ꓖꓴ ꓓꓰ ꓖꓳ ꓟ ꓔꓯ ꓘꓳ ꓣꓴ ꓟꓶ ꓡꓰ ꓗꓪ ꓛꓲ ꓥꓪ ꓠꓴꓽ ꓤꓶꓻ ꓦꓬꓼ ꓠꓬꓲ ꓔꓯ ꓡꓶꓸ ꓑ ꓙꓰ ꓠꓹ ꓟ ꓠꓴ ꓟꓱꓽ ꓬꓰ ꓖꓶ ꓔꓳꓹ ꓠꓷꓼ ꓖꓶ ꓡꓯ ꓫꓸ ꓟꓳ ꓬꓰ-ꓢꓴ ꓟꓵ ꓗꓪ ꓐꓰ ꓓꓰꓽˍ ꓡꓳ꓿ ꓕꓱ ꓡꓱ ꓒꓵꓽ ꓡ ꓝꓲ꓿